ꓮꓽ ꓙꓵ ꓢꓴ ꓧꓪ ꓧꓪ꓾ ꓪꓴ-ꓢ ꓣꓱꓽ ꓛꓰ ꓔꓯ ꓮꓽ ꓘꓶꓸ ꓫꓸ ꓟꓳ ꓐꓯ ꓠꓲꓹ ꓫꓵˍ ꓡꓳ ꓥ꓿ ꓖꓳ ꓡꓱ ꓠꓬꓲꓸ ꓟꓲ ꓟꓶꓽ ꓘꓶꓽ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓣꓳ ꓟꓲ ꓠꓯ ꓗꓪ ꓢꓯꓸ ꓔꓬ ꓕꓯ ꓣꓳ ꓛꓳ ꓫꓱꓽ ꓙꓲꓽ ꓙꓳˍ ꓟ ꓞꓳ ꓡꓲꓽ ꓞꓳ ꓚꓱꓹ ꓙꓲˍ ꓟ ꓢꓷꓸ ꓠꓲꓹ ꓪꓴꓽ ꓡ ꓟꓴ ꓡ ꓓꓴ ꓚꓱꓹ ꓔꓯ ꓟꓳꓸ ꓢꓯꓼ ꓖꓶ ꓡꓯꓽ ꓘꓳ ꓠꓲꓹ ꓫꓵˍ ꓥ ꓥ꓿ ꓮꓸ ꓫꓵ ꓑꓶꓸ ꓓꓴ ꓐꓯ ꓕꓯ ꓣꓳ ꓪꓴ-ꓢ ꓤ ꓠꓱ ꓐꓴ ꓠꓬ ꓟꓽ ꓦ ꓡꓱ ꓢꓴ ꓛꓲ ꓮꓽ ꓖꓶ ꓟꓽ ꓧꓹ ꓟ ꓐꓯ ꓠꓬ ꓬꓲ ꓪꓽ ꓐꓱ ꓪꓴꓽ ꓚꓵꓹ ꓣꓳ ꓓꓴ ꓠꓬ ꓒꓬꓱꓼ ꓡ ꓟꓽ ꓓ ꓥ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓟꓽ ꓦ ꓡꓱ ꓢꓴ ꓕꓯꓽ ꓢꓲ ꓠꓯ ꓜꓳꓽ ꓠ ꓔ ꓙꓵꓻ ꓠ ꓔ ꓬꓲ ꓫꓱꓹ ꓟꓲ ꓕꓱ ꓡꓱ ꓥꓳ꓾ ꓖꓶˍ ꓟ ꓟꓲ ꓕꓱ ꓡꓱ ꓥꓳ꓾ ꓢꓯꓼ ꓕꓵꓼ ꓚꓱꓹ ꓗꓪ ꓟꓲ ꓕꓱ ꓡꓱ ꓥꓳ꓿ ꓣꓳ ꓪꓴ-ꓢ ꓤ ꓠꓱ ꓐꓴ ꓠꓬ ꓢꓴ ꓟꓽ ꓦ ꓡꓱ ꓕꓯꓽ ꓢꓲ ꓠꓬ ꓮ ꓡꓲ ꓖꓶ ꓟꓽ ꓓꓯ ꓠꓬ ꓟꓽ ꓓ꓿ ꓮ ꓡꓲ ꓐꓯ ꓣꓳ ꓠꓬ ꓪꓴ-ꓢ ꓙꓳ ꓢꓴ꓾ ꓬꓲ ꓪꓽ ꓠꓬ ꓪꓴ-ꓢ ꓟꓽ ꓙꓳ ꓢꓴ ꓕꓱ ꓡꓱ ꓥ ꓟ ꓑꓶꓸ ꓓꓴ ꓣꓳ ꓪꓴ-ꓢ ꓤ ꓠꓱ ꓐꓴ ꓠꓬ ꓢꓴ ꓕꓯꓽ ꓢꓲ ꓗꓪ ꓡꓰ ꓥ ꓟꓲ ꓓꓯ ꓠ ꓔ ꓥ ꓥ꓿ ꓢꓲ ꓒꓽ ꓬꓰ-ꓢꓴ ꓡꓰ ꓟ-ꓕꓲ-ꓔꓳ 5 ꓕꓱ 13 ꓐꓰ 17 ꓝꓲꓸ ꓗꓪ ꓠꓬ ꓡꓰ ꓐꓯ꓾ ꓠꓴ ꓪꓽ ꓠꓬ ꓟꓲ ꓠꓯ ꓗꓪ ꓞꓼ ꓐꓳ ꓬꓰ꓾ ꓟꓲ ꓠꓯ ꓗꓪ ꓠꓬꓲ ꓟꓳꓻ ꓓꓳ ꓬꓰ ꓕꓱ ꓡꓱ ꓐꓯˍ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓛꓳꓽ ꓒꓯꓹ ꓛꓳꓽ ꓤ ꓐꓰ ꓙꓻ ꓡꓯꓽ ꓘꓳ ꓠ ꓗꓹ ꓫꓵꓽ ꓥ ꓟꓲ ꓙꓳ꓾ ꓣꓱꓽ ꓤ ꓣꓱꓽ ꓟ ꓔꓯ ꓘꓴꓻ ꓠ ꓔ ꓫꓵꓽ ꓥ ꓟꓲ ꓙꓳ꓿ ꓝꓮꓲ ꓠꓬ ꓣꓳ ꓚꓲ ꓛꓬ ꓥ ꓟꓲ ꓢꓴ ꓟꓵꓽ ꓗꓪ ꓓꓵꓽ ꓓꓳ ꓠ ꓗꓷ ꓡꓰˍ ꓟ ꓟꓲ ꓙꓳˍ꓿ ꓢꓴ ꓥ ꓟꓲ ꓣꓳ ꓟꓵꓽ ꓗꓪ ꓓꓵꓽ ꓓꓳ ꓡ ꓟ ꓟꓲ ꓙꓳˍ꓿ ꓣꓳ ꓦꓲ ꓗꓪ ꓗꓹ ꓡ ꓟ ꓬꓲꓼ ꓔ ꓡ ꓟ ꓟꓲ ꓙꓳˍ ꓟ ꓑꓶꓸ ꓓꓴ ꓞꓳ ꓡꓲꓽ ꓞꓳ ꓚꓱꓹ ꓔꓯ ꓟꓳꓸ ꓣꓳ ꓪꓴ-ꓢ ꓤ ꓠꓱ ꓐꓴ ꓢꓷꓸ ꓙꓲꓽ ꓙꓳˍ ꓟ ꓑꓶꓸ ꓓꓴ ꓕꓲ ꓖ ꓕꓲ ꓘꓶꓽ ꓤ ꓕꓱ ꓡꓱ ꓢꓯꓼ ꓖꓶ ꓠꓲꓹ ꓫꓵ ꓥ꓿ ꓕꓱ ꓟ ꓕꓯꓽ ꓢꓲ ꓗꓪ ꓬꓲ ꓫꓵꓹ ꓙꓲꓽ ꓙꓳˍ ꓥ ꓟꓲ ꓡꓯꓼ ꓫꓵ ꓟꓸ ꓡꓯꓽ ꓘꓳ ꓢꓲ ꓡꓯꓼ ꓫꓵ ꓣꓳ ꓥ ꓟꓲ ꓣꓳ ꓞꓳ ꓡꓲꓽ ꓞꓳ ꓒꓲꓼ ꓚꓱꓹ ꓗꓪ ꓮ ꓡꓲ ꓡꓲ ꓙ ꓟꓳ ꓧꓪꓸ ꓚꓰꓼ ꓢꓲ ꓣꓳ ꓟꓲꓽ ꓠ ꓔ ꓟ ꓙ ꓖꓴ ꓗꓪ ꓟꓲ ꓣꓳ ꓡꓯꓼ ꓫꓵ ꓗꓳꓹ ꓔ ꓐꓳ ꓢꓯꓼ ꓖꓶ ꓡꓯꓽ ꓘꓳ ꓡꓯ ꓥ꓿ ꓖꓳ ꓡꓱ ꓠꓬꓲ ꓬꓲ ꓪꓴꓸ ꓕꓲ ꓘꓶꓽ ꓗꓪ ꓣꓳ ꓞꓳ ꓙꓳ ꓚꓱꓹ ꓗꓪ ꓢꓳ ꓙꓳˍ ꓡꓯꓽ ꓘꓳ ꓠꓲꓹ ꓫꓵˍ ꓟ ꓠꓬ ꓣꓳ ꓢꓳ ꓦꓲ ꓗꓪ ꓗꓹ ꓬꓰ ꓕꓯ ꓢꓳ ꓦꓲ ꓗꓪ ꓗꓹ ꓠꓬꓲ ꓢꓴ ꓙꓳˍ ꓟꓽ ꓙꓳˍ꓿ ꓮꓽ ꓘꓶꓸ ꓙꓳ ꓥ ꓥ꓿ ꓢꓳ ꓦꓲ ꓗꓪ ꓗꓹ ꓬꓰ ꓕꓯ ꓠꓬ ꓕꓲ ꓠꓬ ꓓꓵꓽ ꓡ ꓟꓲ ꓗꓹ ꓘꓶꓽ ꓝꓲꓸ ꓖꓶ ꓠ ꓓ꓾ ꓓꓳ ꓬꓰˍ ꓟꓲ ꓗꓹ ꓘꓶꓽ ꓝꓲꓸ ꓖꓶ ꓠ ꓗꓹ꓿ ꓟꓽ ꓥ ꓐꓯ ꓠꓬ ꓥ꓾ ꓮꓽ ꓧꓪꓹ ꓢꓳ ꓦꓲ ꓗꓪ ꓮꓸ ꓠꓬꓲꓽ ꓙꓳ ꓮꓸ ꓥ ꓣꓳ ꓔꓷꓹ ꓓꓵꓽ ꓡꓰ ꓐꓯ ꓠꓬ ꓕꓯ ꓮꓽ ꓢꓳ ꓑ ꓒꓴ ꓕꓱ ꓟ ꓔꓴ ꓗꓪ ꓡ ꓗꓹ ꓘꓶꓽ ꓟꓽ ꓝꓲꓸ ꓖꓴ ꓮ ꓡꓲ ꓖꓴ ꓐꓯ ꓖꓴ ꓟꓽ ꓐꓯ ꓡꓰ ꓠꓲꓹ ꓟ ꓗꓪ ꓓꓵꓽ ꓙꓽ ꓥꓳ ꓥ꓿ ꓖꓳ ꓡꓱ ꓠꓬꓲ ꓣꓳ ꓪꓽ ꓜꓲꓽ ꓪꓽ ꓐꓽ ꓗꓪ ꓔꓬ ꓕꓯ ꓠꓬ ꓕꓱ ꓡꓱ ꓫꓵꓽ ꓠꓬ ꓮꓽ ꓘꓶꓸ ꓕꓱ ꓡꓱ ꓢꓳ ꓣꓴ ꓓꓴ ꓥ ꓟꓲ ꓙꓳˍ ꓥ꓿ ꓡꓳ ꓒꓱ ꓗꓪˍ ꓟꓲ ꓖꓳ ꓡꓱ ꓔꓲ ꓥꓳ ꓥ꓿ ꓣꓳ ꓕꓱ ꓗꓪ ꓥ ꓟꓲ ꓗꓹ ꓘꓶꓽ ꓓꓽ ꓟ ꓕꓲ ꓒꓬꓱꓼ ꓙꓳˍ ꓥ꓿ ꓮ ꓡꓲ ꓥ ꓟꓲ ꓡ ꓕꓯ ꓥ ꓟꓲ ꓬꓲꓼ ꓙꓬ ꓕꓯ ꓥ ꓟꓲ ꓡꓯꓼ ꓫꓵ ꓗꓪ ꓐꓴ ꓝꓲꓸ ꓙ ꓠꓹ ꓟ ꓠꓬ ꓮꓽ ꓘꓶꓸ ꓣꓳ ꓚꓲ ꓥ꓿ ꓮꓸ ꓫꓵ ꓟꓵꓽ ꓗꓪ ꓡꓰ ꓮ ꓟꓶ ꓦꓬꓼ ꓠꓬꓲ ꓗꓪ ꓠꓯꓼ ꓠꓯ ꓕꓲ ꓦ ꓧꓶꓽ ꓙꓵꓽ ꓠꓬ ꓞꓳ ꓙꓲꓻ ꓓꓰꓽ ꓟꓽ ꓥ ꓟꓽ ꓥ꓿ ꓟꓽ ꓧꓹ ꓫꓵꓽ ꓡ ꓞꓳ ꓥ ꓟꓲ ꓙꓳ꓿ ꓡ ꓞꓳ ꓔꓯ ꓠꓲꓹ ꓟ ꓔꓯ ꓣꓳ ꓢꓷꓸ ꓖꓴ ꓟꓽ ꓓ ꓟ꓾ ꓣꓳ ꓔꓯ ꓮ ꓡꓲ ꓔꓳꓼ ꓔꓬ ꓫꓵꓽ ꓮ ꓡꓲ ꓟꓽ ꓢꓷꓸ꓾ ꓮ ꓡꓲ ꓡꓰ ꓘꓴꓽ ꓠꓹ ꓟ ꓢꓪꓸ ꓔꓬ ꓮ ꓡꓲ ꓟꓽ ꓢꓷꓸ꓿ ꓖꓳ ꓟ ꓑꓶꓸ ꓓꓴ ꓢꓴ ꓦꓲ ꓗꓪ ꓓꓵꓽ ꓙꓰ ꓕꓯ꓾ ꓢꓴ ꓦꓲ ꓗꓪ ꓓꓳ ꓙꓰ ꓕꓯ ꓮꓽ ꓘꓶꓽ ꓝꓲꓸ ꓠꓽ ꓔ ꓐꓷ ꓐꓯˍ ꓟ ꓣꓳ ꓞꓳ ꓡꓲꓽ ꓞꓳ ꓑꓲ ꓗꓪ ꓢꓴ ꓣꓱꓽ ꓓꓳ ꓬꓲ ꓪꓴꓸ ꓕꓲ ꓘꓶꓽ ꓥ ꓪ꓿ ꓠꓬꓲ ꓫꓵꓻ ꓕꓲ ꓫꓵꓽ ꓢꓴ ꓠꓲꓹ ꓫꓵˍ ꓟ ꓠꓬ ꓣꓳ ꓢꓴ ꓦꓲ ꓗꓪ ꓙꓰˍ ꓕꓯ ꓐꓯ ꓟꓽ ꓠ ꓙ ꓖꓴ ꓕꓲ ꓕꓱ ꓗꓪ ꓣꓳ ꓛꓲ ꓠꓲ ꓗꓪ ꓡ ꓑꓸ ꓛꓲ ꓞꓲ ꓡꓯꓼ ꓠꓷꓹ ꓟ ꓗꓪ ꓥ꓿ ꓣꓳ ꓠꓬ ꓢꓴ ꓦꓲ ꓖꓴ ꓕꓳ ꓠꓬꓲ ꓕꓳ ꓖꓴ ꓕꓳ ꓡ ꓑꓸ ꓛꓲ ꓞꓲ ꓡꓯꓼ ꓕꓳ ꓣꓳ ꓡꓰ ꓕꓳ ꓗꓷ ꓕꓯ ꓠꓬ ꓮ ꓡꓲ ꓗꓷ ꓡꓰ꓿ ꓢꓴ ꓦꓲ ꓢꓲ ꓢꓲ ꓟ ꓠꓽ ꓮ ꓐꓽ ꓢꓳ ꓕꓲ ꓣꓳ ꓟ ꓮ ꓓꓶ ꓕꓲ ꓣꓳ ꓟ ꓬꓲ ꓛꓲ ꓓꓴ ꓟ ꓥꓪ ꓡ ꓛꓲ ꓓꓴ ꓡꓰ ꓓꓳ ꓦꓲ ꓐꓴ ꓡꓯ ꓬꓲ ꓢꓲ ꓒꓽ ꓟ ꓠꓽ ꓕꓱ ꓡꓱ ꓠꓲꓹ ꓢꓲ ꓕꓱ ꓡꓱ ꓟꓽ ꓢꓲ ꓔ ꓒꓵꓽ ꓟꓽ ꓚꓳ꓿ ꓖꓳ ꓡꓱ ꓠꓬꓲ ꓢꓴ ꓦꓲ ꓗꓪ ꓓꓵꓽ ꓠꓬꓲ ꓡ ꓑꓸ ꓘꓶꓽ ꓛꓬ ꓡꓯꓼ ꓕꓱ ꓗꓷ ꓠꓬꓲ ꓮ ꓔꓯ ꓢꓲꓽ ꓢꓲ ꓠꓲ ꓢꓴ ꓦꓲ ꓗꓪ ꓗꓹ ꓠꓬꓲ ꓓꓳ ꓫꓵꓽ ꓥ ꓟꓲ ꓙꓳˍ ꓥ꓿ ꓕꓱ ꓟ ꓠꓬꓲ ꓞꓳ ꓡꓲꓽ ꓞꓳ ꓑꓲ ꓗꓪ ꓣꓳ ꓢꓴ ꓣꓳ ꓕꓱ ꓡꓱ ꓠꓬꓲ ꓘꓶꓽ ꓕꓲ ꓘꓶꓽ ꓥ ꓪ꓿ ꓢ ꓫꓵꓽ ꓕꓲ ꓫꓵꓽ ꓗꓪ ꓠꓬ ꓣꓳ ꓠꓬ ꓠꓬꓲꓸ ꓟꓲ ꓦꓬꓼ ꓠꓬꓲ ꓗꓪ ꓠꓬ ꓞꓳ ꓜꓴꓻ ꓟ ꓢꓳ-ꓫꓬ ꓐꓯˍ ꓟ ꓞꓳ ꓜꓴꓻ ꓐꓰ ꓙꓻ ꓡꓯꓽ ꓘꓳˍ ꓟ ꓦꓬꓼ ꓠꓬꓲ ꓕꓲ ꓟ ꓥ ꓪ꓿ ꓕꓲ ꓧꓪꓹ ꓧꓪ ꓑꓯꓼ ꓗꓪ ꓙꓰ ꓠ ꓔ꓾ ꓕꓲ ꓧꓪꓹ ꓧꓪ ꓞꓳ ꓫꓵꓻ ꓑꓯꓼ ꓗꓪ ꓟꓲ ꓔ ꓠ ꓔ꓾ ꓕꓲ ꓧꓪꓹ ꓧꓪ ꓮ ꓡꓲ ꓐꓯ ꓣꓱꓽ ꓫꓴ ꓑꓯꓼ ꓙꓳ ꓬꓲ ꓫꓵꓹ ꓙꓲꓽ ꓕꓱ ꓡꓱ ꓠ ꓔ ꓟ ꓟꓲ ꓙꓳˍ꓿ ꓖꓳ ꓡꓱ ꓥ ꓕꓯ ꓣꓳ ꓬꓰ ꓠ ꓔ ꓟ ꓠꓬ ꓮꓸ ꓫꓵ ꓥ꓿ ꓔꓱꓹ ꓫꓵꓻ ꓗꓪ ꓬꓲꓻ ꓖꓴ ꓕꓲ ꓟ ꓣꓱꓽ ꓠ ꓔ ꓥ꓿ ꓔꓱꓹ ꓫꓵꓻ ꓗꓪ ꓬꓲꓻ ꓖꓴ ꓕꓲ ꓟ ꓣꓱꓽ ꓠ ꓔ ꓥ꓿ ꓟꓽ ꓐꓯ ꓣꓳ ꓠꓬ ꓕꓱ ꓡꓱ ꓤ ꓢꓲ ꓕꓱ ꓡꓱ ꓒꓲꓹ ꓕꓲ ꓒꓲꓹ ꓕꓯ ꓠꓬ ꓣꓳ ꓠꓽ ꓟꓽ ꓛꓵˍ ꓥ꓿ ꓣꓳ ꓡꓰ ꓢꓴ ꓠꓽ ꓕꓱ ꓡꓱ ꓚꓬꓴ ꓥꓳ꓿ ꓖꓳ ꓡꓱˍ ꓟꓲ ꓣꓱꓽ ꓤ ꓕꓲ ꓣꓳ ꓕꓱ ꓡꓱ ꓗꓷ ꓡꓰ ꓕꓯ ꓬꓲ ꓐꓬꓱꓽ ꓗꓸ ꓟ ꓘꓳꓽ ꓗꓷ ꓡꓰ ꓟꓽ ꓢꓷ ꓐꓯ ꓟꓽ ꓗꓴꓸ ꓥ꓿ ꓖꓳ ꓡꓱ ꓠꓬꓲ ꓔꓱꓹ ꓫꓵꓻ ꓗꓪ ꓬꓲꓻ ꓖꓴ ꓕꓱ ꓡꓱ ꓗꓷ ꓔ ꓟ ꓠꓬ ꓮꓽ ꓘꓶꓸ ꓜꓳꓽ ꓓꓳ ꓐꓰ ꓣꓳ ꓕꓱ ꓟ ꓢꓯꓼ ꓖꓶ ꓘꓶꓽ ꓥ ꓪ꓿ ꓣꓳ ꓮꓽ ꓙꓵ ꓢꓴ ꓐꓱ ꓶ ꓢꓯꓼ ꓖꓶ ꓘꓶꓽ ꓥ ꓪ꓿ ꓥꓳ ꓡꓱ ꓠꓬꓲ ꓔꓱꓹ ꓫꓵꓻ ꓗꓪ ꓬꓲꓻ ꓖꓴ ꓣꓳ ꓕꓯ ꓠꓽ ꓟꓬꓽ ꓠꓬꓲ ꓜꓳꓽˍ ꓐꓷ ꓥ꓿ ꓛꓳꓽ ꓒꓯꓹ ꓛꓳꓽ ꓤ ꓧꓪ ꓓꓳꓻ ꓟꓽ ꓠꓲꓼ ꓓꓳꓻ ꓗꓸ ꓟꓽ ꓘꓳꓽ ꓕꓱ ꓡꓱ ꓗꓷ ꓡꓰ ꓟꓽ ꓢꓷ ꓥ꓿ ꓡꓲ ꓘꓶꓽ ꓕꓲ ꓘꓶꓽ ꓗꓪ ꓠꓬ ꓣꓳ ꓕꓲ ꓪꓺꓼ ꓜꓻ ꓜꓻ ꓕꓯ ꓛꓳꓽ ꓒꓯꓹ ꓐꓰ ꓜꓻ ꓜꓻ ꓕꓯ ꓮ ꓪꓯꓼ ꓫꓱ ꓫꓱ ꓬꓲ ꓢꓯꓼ ꓕꓽ ꓟꓶ ꓠ ꓔ ꓐꓷˍ ꓥ꓿ ꓚꓬꓼ ꓜꓽ ꓚꓬꓼ ꓟꓶ ꓖꓶ ꓕꓯ ꓠꓬ ꓞꓳ ꓟ ꓞꓳ ꓡꓰ ꓞꓳ ꓡꓰ ꓟꓽ ꓢꓷꓸ ꓐꓯ ꓠꓲ ꓢꓴ ꓕꓱ ꓡꓱ ꓐꓯ ꓡ ꓫꓵꓽ ꓥ ꓟꓲ ꓙꓳ ꓗꓪ ꓖꓳ ꓟ ꓐꓴ ꓓꓴ ꓣꓳ ꓜꓽ ꓜꓽ ꓕꓯ ꓮꓽ ꓜꓽ ꓐꓲ ꓜꓽ ꓪ ꓠꓹ ꓟ ꓖꓶ ꓮꓽ ꓘꓶꓸ ꓣꓳ ꓚꓱꓹ ꓫꓵꓽ ꓕꓲ ꓥ ꓐꓷ ꓥ꓿ ꓣꓳ ꓠꓬ ꓚꓬꓼ ꓚꓬꓼ ꓜꓽ ꓗꓷ ꓕꓯ ꓠꓬ ꓮꓽ ꓧꓪꓹ ꓚꓴꓽ ꓒꓯꓹ ꓮ ꓡꓲ ꓓꓵꓽ ꓙ ꓟꓽ ꓢꓷ꓿ ꓞꓳ ꓤ ꓠꓽ ꓕꓲ ꓫꓵꓽ ꓗꓷ ꓡꓰ ꓕꓯ ꓠꓽ ꓣꓳ ꓔꓯ ꓟꓽ ꓐꓯ ꓡ ꓖꓶ ꓠꓲꓹ ꓟ ꓕꓲ ꓫꓵꓽ ꓠꓽ ꓓꓵꓽ ꓙ ꓚꓰꓼ ꓥ꓿ ꓞꓳ ꓪꓽ ꓕꓲ ꓫꓵꓽ ꓟ ꓠꓽ ꓖꓳ ꓟ ꓑꓶꓸ ꓓꓴ ꓜꓻ ꓞꓹ ꓕꓯ ꓬꓲ ꓢꓯꓼ ꓮꓽ ꓘꓶꓸ ꓟꓽ ꓟꓶ ꓟꓶ ꓜꓽ ꓪ ꓠꓹ ꓟ ꓐꓯ ꓠꓬꓲ ꓣꓳ ꓕꓲ ꓣꓳ ꓡꓰ ꓕꓲ ꓣꓳ ꓥ ꓟꓲ ꓢꓳ ꓣꓳ ꓕꓱ ꓡꓱ ꓙꓳˍ ꓐꓷ ꓥ꓿ ꓥꓪ ꓘꓶꓻ ꓕꓲ ꓘꓶꓽ ꓗꓪ ꓠꓬ ꓠꓴ ꓧꓶꓸ ꓕꓯ ꓜꓻ ꓜꓽ ꓓꓳ ꓡꓰˍ ꓟꓲ ꓠꓴ ꓠꓬ ꓕꓱ ꓗꓪ ꓔꓬ ꓢꓲ ꓠꓲ ꓢꓲꓽ ꓛꓲ ꓗꓸ ꓝꓲ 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 ꓧ ꓗꓷ ꓕꓲ ꓕꓲ ꓕꓽ ꓬꓰ ꓐꓯ ꓪꓰ ꓕꓱ ꓡꓱ ꓬꓰˍ ꓟ ꓠꓬ ꓛꓳꓽ ꓒꓯꓹ ꓐꓴ ꓡꓰ ꓠꓲꓹ ꓒꓳꓽ ꓓꓴ ꓥ꓿ ꓠꓴ ꓢꓲꓽ ꓛꓲ ꓗꓸ ꓠꓲꓹ ꓫꓵ ꓬꓲ ꓐꓽ ꓓꓳ ꓢꓲ ꓥ ꓬꓲ ꓐꓽ ꓬꓲ ꓢꓳ ꓟꓳ ꓙꓰ ꓢꓲ ꓠꓲ ꓠꓴ ꓮꓸ ꓫꓵ ꓢꓲꓽ ꓛꓲ ꓔꓴ ꓖꓳ ꓗꓪ ꓢꓲꓽ ꓛꓲ ꓕꓱ ꓗꓪ ꓢꓪꓽ ꓜꓽ ꓟꓽ ꓜꓽ ꓓꓴ ꓠꓴ ꓕꓱ ꓡꓱ ꓕꓱ ꓡꓱ ꓒꓲꓹ ꓗ ꓠꓬꓲ ꓓꓽ ꓠꓽ ꓕꓱ ꓟ ꓠꓽ ꓠꓲꓹ ꓒꓳꓽ ꓓꓴ ꓕꓲ ꓫꓵꓽ ꓒꓬꓱꓼ ꓡ ꓐꓷ ꓥ꓿ ꓖꓳ ꓟ ꓑꓶꓸ ꓓꓴ ꓕꓲ ꓪꓺꓼ ꓜꓽ ꓜꓽ ꓕꓯ ꓛꓳꓽ ꓒꓯꓹ ꓐꓴ ꓟꓽ ꓜꓽ ꓓꓳ ꓟ ꓗꓪ ꓣꓳ ꓠꓬ ꓢꓲꓽ ꓛꓲ ꓗꓸ ꓮ ꓡꓲ ꓐꓯ ꓕꓪ ꓬꓲ ꓫꓵꓹ ꓙꓲꓽ ꓖꓼ ꓗꓳꓸ ꓠꓬꓲ ꓕꓱ ꓡꓱ ꓬꓰ ꓕꓯ ꓠꓬ ꓛꓳꓽ ꓒꓯꓹ ꓐꓴ ꓠꓲꓹ ꓒꓳꓹ ꓓꓴ ꓥ ꓟꓲ ꓒꓬꓱꓼ ꓡ ꓫꓵꓽ ꓥ ꓐꓷˍ ꓥ꓿ ꓕꓱ ꓟ ꓠꓬꓲ ꓣꓳ ꓮꓽ ꓙꓵ ꓢꓴ ꓣꓳ ꓓꓴ ꓥꓳ꓿ ꓛꓳ ꓘꓶꓻ ꓕꓲ ꓘꓶꓻ ꓗꓪ ꓠꓬ ꓜꓻ ꓜꓽ ꓕꓯ ꓪ ꓜꓲ ꓜꓽ ꓟꓳ ꓠ ꓔ ꓐ ꓛꓳꓽ ꓒꓯꓹ ꓐꓯ ꓕꓲ ꓜꓽ ꓠꓹ ꓥ ꓐꓯ ꓪꓴꓸ ꓡꓰ ꓟ ꓥ ꓬꓲ ꓙꓲ ꓟꓽ ꓙꓳ ꓫꓵꓽ ꓟꓲꓽ ꓕꓲ ꓟꓽ ꓥ ꓐꓷˍ꓿ ꓙꓳ ꓞꓽ ꓞꓽ ꓝꓲꓸ ꓩꓴ ꓙꓳ ꓞꓲ ꓥꓶ ꓔꓱꓹ ꓗꓪ ꓩꓵꓽ ꓩꓵꓽ ꓕꓱ ꓡꓱ ꓗꓷ ꓕꓯ ꓠꓬ ꓮꓽ ꓟ ꓖꓶ ꓕꓲ ꓧꓪꓹ ꓪ ꓠꓬ ꓙꓳˍ ꓥꓳ ꓖꓳ ꓡꓱ ꓟꓲ ꓣꓳ ꓖꓶ ꓮ ꓔꓯ ꓕꓲ ꓠꓽ ꓔꓳ ꓫꓵꓽ ꓖꓶˍ ꓟꓲ ꓕꓱ ꓡꓱ ꓙꓳˍ ꓐꓷˍ꓿ ꓖꓳ ꓟ ꓑꓶꓸ ꓓꓴ ꓕꓱ ꓟ ꓣꓳ ꓞꓳ ꓡꓲꓽ ꓞꓳ ꓚꓱꓹ ꓢꓳ ꓣꓳ ꓓꓴ ꓠꓬ ꓕꓲ ꓪꓺꓼ ꓜꓽ ꓜꓽ ꓕꓯ ꓥ ꓟꓲ ꓞꓲꓼ ꓑꓰꓹ ꓫꓵꓹ ꓠꓬꓲ ꓬꓲ ꓫꓵꓹ ꓙꓰ ꓥ ꓟꓲ ꓣꓳ ꓬꓲ ꓙꓲ ꓟꓽ ꓙꓳ ꓐꓷ ꓥ꓿ ꓕꓱ ꓟ ꓥ ꓟꓲ ꓣꓳ ꓟꓲ ꓠꓯ ꓗꓪ ꓙꓻ ꓡꓯꓽ ꓘꓳˍ ꓟ ꓠꓯꓸꓼ ꓗꓪ ꓣꓳ ꓮꓽ ꓘꓶꓻ ꓣꓳ ꓚꓵˍ ꓟ ꓕꓲ ꓫꓵꓽ ꓥꓳ꓿ ꓫꓵꓽ ꓘꓶꓽ ꓕꓲ ꓘꓶꓽ ꓗꓪ ꓠꓬ ꓛꓳꓽ ꓒꓯꓹ ꓐꓴ ꓐꓰ ꓣꓳ ꓫꓸ ꓕꓱ ꓡꓯꓽ ꓘꓳ ꓕꓯ ꓮꓽ ꓜꓽ ꓐꓰ ꓫꓸ ꓕꓱ ꓠꓽ ꓔ ꓐꓷ꓿ ꓠꓴ ꓢꓲ ꓠꓴ ꓧꓪꓸ ꓝꓲ ꓐꓯ ꓪꓽ ꓜꓽ ꓪ ꓠꓴ ꓕꓲ ꓣꓳ ꓟ ꓟꓽ ꓔ ꓠꓬꓲ ꓟꓽ ꓒꓬꓱꓽ ꓪ ꓡꓰ ꓠꓴ ꓔꓯ ꓠꓴ ꓪꓽ ꓔꓯ ꓢꓯꓼ ꓪꓴꓽ ꓠꓬꓲ ꓥꓪ ꓧꓪꓸ ꓢꓯꓼ ꓟ ꓮꓽ ꓘꓶꓸ ꓪꓴꓽ ꓥ ꓥ ꓕꓱ ꓗꓹ꓿ ꓖꓳ ꓡꓱ ꓠꓬꓲ ꓣꓳ ꓔꓲ ꓣꓳ ꓔꓲ ꓢꓯꓼ ꓟ ꓪꓴꓽ ꓠꓬꓲ ꓕꓱ ꓡꓱ ꓠꓹ ꓟꓽ ꓔ ꓐꓷ꓿ ꓮꓽ ꓜꓽ ꓐꓰ ꓫꓸ ꓕꓱ ꓠꓽ ꓔ ꓐꓷ꓿ ꓕꓲ ꓐꓱ ꓠꓬ ꓢꓯꓼ ꓟ ꓪꓴꓽ ꓢ ꓡꓰ ꓙꓳ ꓮꓸ ꓘꓶꓽ ꓡꓰ ꓟꓽ ꓑꓲ ꓡ ꓡꓰ ꓢꓯꓼ ꓟ ꓧꓶꓸ ꓑꓲ ꓡꓳ ꓫꓵꓽ ꓥ ꓟꓲ ꓙꓳˍ ꓥ꓿ ꓞꓳ ꓤ ꓟꓽ ꓓꓳ ꓡ ꓕꓽ ꓡꓰ ꓬꓲ ꓢꓯꓼ ꓟ ꓧꓶꓸ ꓕꓽ ꓮ ꓡꓲ ꓥ ꓔꓲ ꓦꓲ ꓟ ꓮ ꓒꓬꓼ ꓐꓯ ꓠꓲꓹ ꓟ ꓥ ꓢꓯꓸ ꓥꓳ ꓟ ꓜꓯ ꓕꓱ ꓡꓱ ꓧꓪꓸ ꓕꓲ ꓗꓷ ꓡꓰ ꓟ ꓫꓵꓽ ꓖꓶ ꓙꓳˍ꓿ ꓖꓳ ꓡꓱ ꓠꓬꓲ ꓣꓳ ꓚꓳ ꓒꓯꓹ ꓔꓯ ꓙꓻ ꓡꓯꓽ ꓘꓳ ꓕꓯ ꓥ ꓟꓲ ꓚꓳ ꓒꓯꓹ ꓪꓽ ꓠꓹ ꓟ ꓐꓱ ꓕꓱ ꓟ ꓙꓻ ꓡꓯꓽ ꓘꓳ ꓚꓱꓹ ꓠꓬꓲꓸ ꓟꓲ ꓕꓲ ꓣꓳ ꓢꓳ ꓔꓬ ꓟ ꓥ ꓥ꓿ ꓖꓳ ꓡꓱ ꓠꓬꓲ ꓣꓳ ꓚꓳ ꓒꓯꓹ ꓐꓰ ꓙꓻ ꓡꓯꓽ ꓘꓳ ꓕꓯ ꓮꓸ ꓫꓵ ꓥ ꓟꓲ ꓣꓳ ꓔꓱꓹ ꓣꓳ ꓟꓽ ꓕꓱ ꓠꓬ ꓣꓳ ꓔꓱꓹ ꓣꓳ ꓬꓲ ꓢꓯꓼ ꓟ ꓟꓽ ꓡꓳꓹ ꓠꓬ ꓠꓲꓹ ꓘꓪ ꓟꓽ ꓫꓵˍ ꓟ ꓣꓳ ꓠꓬ ꓕꓱ ꓡꓱ ꓬꓲ ꓙꓲ ꓟꓽ ꓙꓳˍ ꓐꓷ꓿ ꓦꓲ ꓘꓶꓻ ꓕꓲ ꓘꓶꓻ ꓗꓪ ꓠꓬ ꓣꓳ ꓮꓽ ꓟ ꓔꓯ ꓙꓻ ꓡꓯꓽ ꓘꓳˍ ꓥ ꓟꓲ ꓠꓲꓹ ꓒꓴꓽ ꓠꓲꓹ ꓡꓱˍ ꓟ ꓠꓲꓹ ꓒꓴ ꓒꓴ ꓐꓰ ꓙꓻ ꓡꓯꓽ ꓘꓳˍ ꓟ ꓘꓶꓻ ꓣꓳ ꓚꓰꓼ ꓥ꓿ ꓟꓬꓽ ꓠꓬ ꓠꓬꓲꓸ ꓟꓲ ꓣꓳ ꓠꓬ ꓪꓰ ꓤ ꓣꓳ ꓥ ꓟꓲ ꓢꓴ ꓦꓲ ꓗꓪ ꓪꓰ ꓤ ꓓꓵꓽ ꓓꓳˍ ꓟ ꓖꓶ ꓙꓳˍ ꓥ꓿ ꓮ ꓕꓯ ꓢꓴ ꓥ ꓟꓲ ꓣꓳ ꓦꓲ ꓗꓪ ꓪꓰ ꓤ ꓓꓵꓽ ꓓꓳˍ ꓟ ꓙꓳˍ꓿ ꓢꓲ ꓫꓬ ꓕꓳ ꓶ ꓗꓪ ꓪꓰ ꓤ ꓡꓰ ꓘꓴ ꓣꓴˍ ꓟ ꓠꓽ ꓪꓴ-ꓢ ꓠꓲꓹ ꓡꓶꓽ ꓥ ꓕꓱ ꓡꓱ ꓐꓯ ꓥ꓿ ཧི་བི་ཡུ་ཐོ་13 ꓕꓱ ꓗꓪ ꓡꓳꓸ ꓠꓬꓲ ꓡꓯ꓿ ཧི་བི་ཡུ་ཐོ་13 ꓕꓱ 1 ꓝꓲꓸ ꓗꓪ ꓐꓰ 3 ꓝꓲꓸ ꓗꓪ ꓛꓲ ꓥꓪ ꓠꓲ ꓵ ꓪꓴꓽ ꓡ ꓪꓴ ꓕꓱ ꓗꓪ ꓕꓱ ꓡꓱ ꓐꓯˍ꓿ ꓬꓲꓼ ꓤ ꓠꓬꓲ ꓤ ꓐꓴˍ ꓡꓰ ꓐꓰ ꓠꓲꓹ ꓠꓵ ꓡꓯꓽ ꓘꓳ꓿ ꓠꓲꓹ ꓒꓴ ꓒꓴˍ ꓐꓰ ꓣꓱꓽ ꓤ ꓔꓯ ꓘꓳ ꓣꓴˍ ꓟ ꓕꓽ ꓟꓲ ꓡꓲ ꓝꓲ꓿ ꓮ ꓡꓲ ꓐꓯ ꓠꓬ ꓖꓳ ꓡꓱ ꓬꓰˍ ꓟ ꓗꓪ ꓐꓰ ꓕꓲ ꓐꓱ ꓠꓬ ꓟꓽ ꓢꓷꓸ ꓢꓷꓸ ꓟꓴꓽ ꓗꓪ ꓝꓲ ꓓꓴ ꓔꓯ ꓘꓳ ꓣꓴ ꓠꓬꓲꓳ꓿ ꓠꓴ ꓪꓽ ꓠꓬ ꓐꓱ ꓔ ꓢꓴ ꓐꓴ ꓔꓯ ꓬꓲ ꓪꓽˍ ꓐꓰ ꓕꓲ ꓡꓬꓼ ꓐꓱ ꓞꓹ ꓟ ꓡꓰ ꓐꓰ ꓓꓵꓽ ꓙꓽ ꓔ꓿ ꓘꓶꓻ ꓙꓲ ꓟꓶ ꓢꓴ ꓐꓴ ꓔꓯˍ ꓟꓲ ꓘꓪꓽ ꓗꓳ ꓓꓱꓽ ꓗꓪ ꓬꓲ ꓪꓽˍ ꓐꓰ ꓕꓲ ꓪꓽ ꓘꓶꓻ ꓙꓲ ꓟꓶˍ ꓟ ꓚꓬꓹ ꓢꓲ ꓕꓽ ꓟꓲ ꓡꓲ ꓝꓲ꓿ ꓐꓯ ꓘꓶꓽ ꓕꓱ ꓟ ꓠꓬ ꓕꓳ ꓐꓳ ꓒ ꓠꓬꓹ ꓫꓵꓽ ꓑꓳ ꓕꓱ ꓡꓱ ꓐꓳˍ ꓥ ꓐꓯ ꓕꓯ ꓦꓬꓼ ꓠꓬꓲ ꓖꓳ ꓟ ꓠꓯꓸꓼ ꓗꓪ ꓠꓬꓲꓽ ꓫꓵꓽ ꓔꓳꓹ ꓣꓳˍ ꓐꓷ꓿ ꓬꓲ ꓪꓴꓸ ꓕꓲ ꓫꓵꓽ ꓠꓬ ꓣꓱꓽ ꓤ ꓦꓲ ꓗꓪ ꓬꓲꓼ ꓔ ꓠꓬ ꓜꓽ ꓓꓴ ꓟꓽ ꓙꓵ꓿ ꓟꓯꓸ-ꓢꓲ-ꓗꓳ ꓟꓵꓽ ꓗꓪ ꓕꓲ ꓖ ꓖ ꓗꓪ ꓠꓽ ꓣꓱꓽ ꓤ ꓦꓲ ꓗꓪ ꓬꓲꓼ ꓔ ꓠꓽ ꓟꓽ ꓧꓶꓸ ꓘꓳꓼ ꓠꓲꓹ ꓟꓶ ꓥ꓿ ꓮ ꓟꓬ ꓟꓽ ꓞꓲ ꓫꓸ ꓙꓵˍ ꓙꓳ꓿ ꓬꓲ ꓪꓽ ꓠꓲ ꓐꓯ ꓟꓸ ꓪꓽ ꓡ ꓕꓯ ꓠꓯ ꓕꓲ ꓧꓪꓹ ꓪꓽ ꓡꓽ ꓡꓰ ꓠꓲ ꓞꓳ ꓤ ꓬꓲ ꓢꓲꓽ ꓛꓲ ꓣꓳ ꓡꓰ ꓔꓬ ꓙꓳ ꓐꓴ ꓣꓱꓽ ꓤ ꓦꓲ ꓕꓲ ꓖ ꓖ ꓗꓪ ꓖꓳ ꓟ ꓑꓶꓸ ꓓꓴ ꓣꓱꓽ ꓤ ꓦꓲ ꓗꓪ ꓜꓽ ꓓꓴ ꓟꓽ ꓙꓵ ꓕꓱ ꓡꓱ ꓗꓹ꓿ ꓠꓬꓲꓽ ꓫꓵꓽ ꓕꓲ ꓠꓬ ꓣꓱꓽ ꓤ ꓦꓲ ꓠꓬ ꓖꓳ ꓟ ꓘꓶꓸ ꓔꓬ꓿ ꓖꓳ ꓟ ꓑꓶꓸ ꓓꓴ ꓣꓳ ꓪꓴ-ꓢ ꓤ ꓠꓱ ꓟ ꓠꓬ ꓪꓴ-ꓢ ꓤ ꓠꓱ ꓚꓳ ꓒꓯꓹ ꓐꓴ ꓮ ꓡꓲ ꓐꓯ ꓦꓵꓻ ꓙ ꓡꓯꓽ ꓘꓳ ꓣꓱꓽ ꓤ ꓔꓯ ꓠꓲꓹ ꓒꓴ ꓒꓴ ꓘꓳ ꓣꓴ ꓐꓯˍ ꓟ ꓠꓬ ꓖꓳ ꓕꓲ ꓘꓶꓽ ꓗꓪ ꓐꓰ ꓬꓲ ꓪꓽ ꓔꓯ ꓟꓸ ꓪ ꓫꓵꓽ ꓥ ꓐꓷˍ꓿ ꓝꓮꓲ ꓕꓲ ꓗꓪ ꓐꓯ ꓖꓶ ꓡ ꓟ ꓠꓬ ꓟꓽ ꓢꓷꓸ ꓢꓷꓸ ꓟꓴꓽ ꓗꓪ ꓝꓲ ꓓꓴ ꓔꓯ ꓟꓽ ꓥ ꓘꓴ ꓣꓴ ꓠꓬꓲ ꓢꓴ ꓙꓳˍ ꓥ ꓐꓯˍ ꓟ ꓕꓱ ꓟ ꓠꓬ ꓮꓸ ꓫꓵ ꓕꓳ ꓗꓪ ꓙꓳˍ ꓐꓯ ꓔꓯ ꓬꓲ ꓚꓰꓸ ꓪꓴꓸ ꓕꓳ ꓶ 18 ꓕꓱ 10 ꓝꓲꓸ ꓗꓪ ꓠꓬ ꓮ-ꓐ-ꓡ-ꓦ ꓘꓴ ꓣꓴ ꓗꓷ ꓐꓷ꓿ ꓮ-ꓐ-ꓡ-ꓦ ꓠꓬ ꓢꓳ ꓟꓽ ꓫꓱ ꓫꓱ ꓡ ꓞꓳ ꓕꓲ ꓣꓳ ꓡ ꓔꓯ ꓠꓯ ꓮ ꓠꓯ ꓠꓲ ꓢ ꓡꓯꓼ ꓟ ꓡꓯꓼ ꓟ ꓐꓰ ꓥ ꓠꓬꓲ ꓔ ꓖꓪ ꓕꓽ ꓟꓽ ꓧꓪ ꓖꓶ ꓥ꓾ ꓜꓽ ꓓꓳ ꓕꓽ ꓟꓽ ꓫꓬꓹ ꓬꓲ ꓫꓬꓹ ꓙꓰ ꓟ ꓥ꓿ ꓣꓳ ꓐꓯ ꓔꓯ ꓓꓳ ꓟꓸ ꓟꓲ ꓛꓬ ꓔꓲ ꓠꓬꓲ ꓟꓽ ꓟꓴ ꓐꓱ ꓡ ꓥ꓿ ꓮ-ꓐ-ꓡ-ꓦ ꓮꓽ ꓘꓶꓸ ꓠꓲꓹ ꓡꓱꓼ ꓗꓷ ꓐꓷˍ꓿ ꓖꓳ ꓡꓱ ꓠꓬꓲ ꓬꓲ ꓐꓱ ꓶ ꓮꓸ ꓫꓵ ꓕꓲ ꓟ ꓐꓯˍ꓾ ꓠꓴ ꓤ ꓟꓶ ꓢ-ꓣ ꓠꓯꓸ ꓦꓬꓼ ꓕꓱ ꓕꓲ ꓙꓵꓹ ꓗꓪ ꓥꓪ ꓠꓴꓽ ꓡ ꓕꓽ ꓡꓰ ꓐꓯˍ꓾ ꓤ ꓕꓲ ꓣꓳ ꓦꓵꓻ ꓡ ꓥꓳ ꓐꓯˍ꓿ ꓖꓳ ꓡꓱ ꓠꓬꓲ ꓟꓽ ꓢꓷꓸ ꓢꓷꓸ ꓣꓳ ꓠꓬ ꓡ ꓞꓳ ꓔꓯ ꓦꓵꓻ ꓗꓸ ꓐꓰ ꓪ ꓬꓲ ꓪ ꓠꓬ ꓟꓴꓽ ꓗꓪ ꓝꓲ ꓓꓴ ꓟ ꓢꓲ ꓠꓲ ꓮ ꓡꓲ ꓐꓯ ꓘꓴ ꓣꓴ ꓪ ꓙꓰꓳ ꓐꓯˍ꓿ ꓧꓹ ꓕꓯ ꓮ ꓟꓬ ꓛꓲ ꓚꓬꓹ ꓟꓽ ꓚꓬꓹ ꓟ ꓠꓬꓲ ꓟꓽ ꓢꓷ꓿ ꓞꓳ ꓘꓹ ꓕꓲ ꓘꓹ ꓗꓪ ꓪꓰ ꓤ ꓕꓲ ꓟ ꓫꓬꓼ ꓡꓰ ꓡꓯ ꓕꓲ ꓟ ꓙꓰ ꓕꓯ ꓖꓴ ꓦꓲ ꓗꓪ ꓡꓰ ꓠꓲ ꓟꓽ ꓘꓴ ꓣꓴ ꓡ꓾ ꓠꓬꓲ ꓕꓲ ꓦꓲ ꓗꓪ ꓡꓰ ꓟꓽ ꓘꓴ ꓣꓴ ꓡ꓾ ꓗꓳꓹ ꓕꓲ ꓦꓲ ꓗꓪ ꓡꓰ ꓟꓽ ꓘꓴ ꓣꓴ ꓡ ꓕꓯ ꓠꓬ ꓠꓬ ꓘꓹ ꓡꓰ ꓤ ꓗꓪ ꓕꓲ ꓦꓲ ꓗꓪ ꓞꓳ ꓫꓸ ꓕꓲ ꓦꓲ ꓢꓴ ꓠꓲ ꓘꓴ ꓣꓴ ꓗꓷꓳ ꓐꓯˍ꓿ ꓘꓳ ꓣꓴ ꓖꓶ ꓢꓲ ꓬꓲ ꓪꓽ ꓙꓳˍ ꓟ ꓕꓱ ꓡꓱ ꓐꓰ ꓖꓶ ꓜꓽ ꓗꓷ ꓗꓸ ꓠꓯꓸ ꓠꓬ ꓢ ꓠꓯꓹ ꓬꓲ ꓜꓽ ꓜꓽ ꓡꓰˍ ꓟ ꓐꓰ ꓢꓲ ꓘꓴꓻ ꓓꓴ ꓠꓽ ꓮ ꓡꓲ ꓗꓷ ꓡꓰ ꓐꓯˍ꓿ ꓫꓵꓸ ꓓꓵꓽ ꓕꓲ ꓓꓵꓽ ꓟ ꓢꓲ ꓑꓶꓸ ꓡꓰ ꓦ ꓖꓳ ꓐꓳ ꓙꓳ ꓕꓱ ꓑꓳ ꓕꓳ ꓖꓳ ꓕꓯ ꓠꓬ ꓞꓳ ꓫꓸ ꓖꓳ ꓕꓲ ꓦꓲ ꓟ ꓠꓬ ꓐꓳ ꓡꓰꓳ ꓐꓯˍ꓿ ꓖꓳ ꓡꓱ ꓕꓱ ꓡꓱ ꓫꓵꓽ ꓙ ꓖꓴ ꓗꓪ ꓐꓲ ꓡ ꓔꓯ ꓣꓳ ꓪꓴ-ꓢ ꓤ ꓠꓱ ꓟꓯꓼ ꓣꓱꓽ ꓤ ꓔꓯ ꓘꓴꓻ ꓣꓴˍ ꓟ ꓗꓪ ꓠꓬ ꓮꓽ ꓘꓶꓸ ꓣꓳ ꓚꓬ ꓐꓷˍ ꓥ꓿ ꓖꓳ ꓡꓱ ꓠꓬꓲ ꓣꓱꓽ ꓤ ꓔꓯ ꓘꓴꓻ ꓣꓴˍ ꓟ ꓠꓬ ꓣꓳ ꓠꓬ ꓙꓳˍ ꓟ ꓙꓳˍ ꓕꓽ ꓐꓯˍ ꓧꓳ꓿ ꓕꓲ ꓐꓱ ꓡꓰ ꓐꓯˍ꓾ ꓕꓲ ꓐꓱ ꓠꓬ ꓕꓲ ꓫꓵꓽ ꓐꓯ ꓕꓲ ꓫꓵꓽ ꓮ ꓠꓯ ꓕꓲ ꓝꓲꓸ ꓟ ꓮꓸ ꓔꓳꓸ ꓒꓵꓽ ꓟ ꓖꓶ ꓟꓶ ꓓꓯꓸˍ ꓟ ꓮ ꓡꓲ ꓟ ꓕꓳ ꓔꓳꓹ ꓘꓴꓽˍ ꓟ ꓥ꓿ ꓣꓱꓽ ꓤ ꓟ ꓕꓲ ꓦꓬꓼ ꓔ ꓠꓬ ꓮ ꓠꓯ ꓕꓲ ꓝꓲꓸ ꓟ ꓪꓴꓽ ꓒꓬꓱꓽ ꓟ ꓮꓸ ꓓꓰꓽ ꓠꓯꓸˍ ꓟ ꓮꓸ ꓔꓳꓸ ꓒꓵꓽ ꓟ ꓗꓷ ꓒꓵꓽ ꓟ ꓗꓷ ꓓꓯꓸˍ ꓟ ꓐꓯ ꓗꓸ ꓡ ꓣꓱꓽ ꓤ ꓟ ꓠꓴ ꓮ ꓡꓲ ꓓꓵꓽ ꓙꓽ ꓡ ꓗꓹ ꓟ ꓣꓱꓽ ꓤ ꓟ ꓡ ꓔꓯ ꓖꓳ ꓫꓵꓽ ꓙꓱꓽ ꓠꓬꓲ ꓫꓵꓽ ꓙꓱꓽ ꓐꓯ ꓔ ꓠꓽ ꓣꓱꓽ ꓤ ꓠꓽ ꓠꓴ ꓓꓯꓸ ꓟ ꓐꓯ ꓡꓰ ꓠꓲꓹ ꓟ ꓗꓪ ꓮ ꓐꓶ ꓕꓱ ꓡꓱ ꓓꓵꓽ ꓙꓽ ꓬꓰ ꓥꓳ ꓡꓯ꓿ ꓖꓳ ꓡꓱ ꓠꓬꓲ ꓣꓳ ꓪꓴ-ꓢ ꓤ ꓠꓱ ꓐꓴ ꓠꓬ ꓣꓱꓽ ꓤ ꓡꓰ ꓠꓲꓹ ꓒꓴ ꓒꓴ ꓘꓴ ꓣꓴˍ ꓟ ꓠꓯ ꓮꓽ ꓘꓶꓸ ꓙꓳˍ ꓟ ꓥꓳ ꓥ꓿ ꓟꓽ ꓙꓳ ꓡꓰ ꓠꓲꓹ ꓟ ꓟ ꓧꓶꓽ ꓕꓯ ꓗꓹ ꓛꓲ ꓓꓴ ꓙꓳˍ ꓥ꓿ ꓕꓲ ꓧꓪꓹ ꓧꓪ ꓠꓬ ꓢꓴ ꓣꓳ ꓦꓲ ꓗꓪ ꓬꓲꓼ ꓔ ꓡ ꓢꓲ ꓬꓲꓼ ꓙꓰ ꓗꓸ ꓠꓯ ꓣꓳ ꓠꓬ ꓮꓸ ꓫꓵ ꓙꓳˍ ꓟ ꓟꓲ ꓠꓲꓹ ꓒꓴ ꓒꓴ ꓕꓱ ꓡꓱ ꓘꓳ ꓣꓴ ꓔꓯ ꓬꓲ ꓮ ꓡꓲ ꓐꓯ ꓥꓪ꓿ ꓮ ꓥꓪ ꓠꓴ ꓠꓽ ꓐꓱ-ꓕ-ꓠꓲ-ꓬ ꓙꓰˍ ꓟ ꓐꓯ ꓔꓯ ꓳ ꓗꓪ ꓮꓸ ꓔꓲꓽ ꓪꓴ ꓦꓬꓼ ꓔ ꓮꓸ ꓔꓲꓽ ꓪꓴ ꓦꓬꓼ ꓬꓲ ꓠꓲ ꓠꓶꓽ ꓝꓸ ꓩꓴ ꓡ ꓓꓴ ꓟ ꓮꓸ ꓔꓲꓽ ꓪꓴ ꓦꓬꓼ ꓔ ꓬꓲ ꓪꓽ ꓠꓽ ꓘꓶꓸ ꓟꓽ ꓙꓳ ꓠꓲꓹ ꓟ ꓘꓶꓸ ꓙꓲ ꓬꓲ ꓤ ꓟꓶ ꓡꓰ ꓓꓻ ꓟ ꓕꓲ ꓡꓰ ꓥꓳ꓾ ꓬꓲ ꓤ ꓖꓴ ꓡꓰ ꓓꓻ ꓟ ꓕꓲ ꓡꓰ ꓥꓳ꓿ ꓕꓱ ꓙꓲˍ ꓟ ꓓꓳꓽ ꓥꓳ ꓡꓯ꓿ ꓖꓳ ꓡꓱ ꓠꓬꓲ ꓣꓳ ꓣꓱꓽ ꓤ ꓔꓯ ꓘꓳ ꓣꓴˍ ꓟ ꓠꓽ ꓪꓴ-ꓢ ꓠꓲꓹ ꓡꓶꓽ ꓥ ꓐꓷˍ꓿ ꓖꓳ ꓡꓱ ꓠꓬꓲ ꓣꓱꓽ ꓤ ꓔꓯ ꓘꓳ ꓣꓴˍ ꓟ ꓗꓪ ꓠꓬꓲ ꓠꓲꓹ ꓒꓴ ꓒꓴ ꓬꓰ ꓠꓯ ꓔ ꓫꓵꓽ ꓥ ꓐꓷˍ ꓥ꓿ ꓣꓱꓽ ꓤ ꓔꓯ ꓘꓳ ꓣꓴˍ ꓟ ꓗꓪ ꓐꓰ ꓟꓽ ꓢꓲ ꓢꓲ ꓟꓴꓽ ꓗꓪ ꓝꓲ ꓓꓴ ꓔꓯ ꓟꓲ ꓘꓳ ꓣꓴ ꓬꓯꓼ ꓡꓰꓳ ꓕꓱ ꓡꓱ ꓐꓯˍ ꓥ꓿ ꓖꓳ ꓡꓱ ꓠꓬꓲ ꓣꓳ ꓣꓱꓽ ꓤ ꓔꓯ ꓘꓳ ꓣꓴˍ ꓡꓰ ꓠꓲꓹ ꓒꓴ ꓠꓲꓹ ꓡꓳ ꓟ ꓕꓱ ꓟꓽ ꓘꓶꓸ ꓣꓴ ꓚꓰꓼ ꓥ ꓥ꓿ ꓝꓮꓲ ꓗꓴ ꓘꓶꓽ ꓕꓲ ꓘꓶꓽ ꓗꓪ ꓠꓬ ꓣꓳ ꓠꓬ ꓞꓳ ꓪꓴꓽ ꓞꓳ ꓔꓲ ꓐꓴ ꓥ ꓟꓲ ꓙꓻ ꓡꓯꓽ ꓘꓳ ꓠ ꓔ ꓪꓴꓽ ꓫꓵꓽ ꓙꓳˍ꓿ ꓥ ꓠꓬ ꓞꓳ ꓟꓳꓽ ꓞꓳ ꓔꓲ ꓥ ꓟꓲ ꓙꓻ ꓡꓯꓽ ꓘꓳ ꓠ ꓔ ꓫꓵꓽ ꓙꓳˍ ꓕꓯ ꓠꓬ ꓞꓳ ꓪꓴꓽ ꓞꓳ ꓔꓲ ꓮꓽ ꓟꓬꓹ ꓬꓲ ꓓꓽ ꓣꓳ ꓧꓶꓸ ꓕꓯ ꓗꓪ ꓠꓴ ꓔ ꓟ ꓔꓽ ꓔꓯ ꓗꓪ ꓞꓳ ꓪꓴꓽ ꓞꓳ ꓔꓲ ꓮꓸ ꓠꓬꓲ ꓖꓴ ꓧꓪ ꓟꓳ ꓕꓲ ꓕꓽ ꓗꓷ ꓝꓲ ꓐꓱ ꓬꓲ ꓞꓳ ꓪꓴꓽ ꓞꓳ ꓔꓲ ꓧꓶꓸ ꓕꓯ ꓮ ꓪꓽ ꓕꓳ ꓠꓴ ꓔ ꓮ ꓟꓸ ꓒ ꓪꓽ ꓕꓳ ꓠꓴ ꓔ ꓥ ꓢꓴ ꓪꓴꓽ ꓞꓳ ꓔꓯ ꓮ ꓡꓲ ꓐꓯ ꓢꓷꓸ ꓢꓴ ꓞꓳ ꓪꓴꓽ ꓞꓳ ꓔꓯ ꓠꓬꓲ ꓖꓴ ꓖꓶˍ ꓟ ꓬꓲ ꓪꓽ ꓔꓯ ꓧꓶꓸ ꓕꓯ ꓙꓲ ꓖꓶˍ ꓟ ꓕꓱ ꓟ ꓟꓲ ꓣꓱꓽ ꓚꓬꓴˍ ꓟ ꓥ ꓐꓳ꓿ ꓟ ꓠꓽ ꓣꓳ ꓧꓶꓸ ꓕꓯ ꓮ ꓕꓳ ꓟ ꓔꓯ ꓣꓱꓽ ꓤ ꓟ ꓠꓴ ꓔ ꓖꓴ ꓧꓪ ꓟꓳ ꓕꓱ ꓡꓱ ꓗꓷ ꓡꓰ ꓟ ꓕꓽ ꓗꓷ ꓡꓰ ꓝꓲ꓿ ꓕꓱ ꓟ ꓣꓳ ꓮ ꓡꓲ ꓟꓲ ꓠꓯ ꓗꓪ ꓢꓯꓸ ꓔꓯ ꓣꓳ ꓥ ꓟꓲ ꓛꓳ ꓠ ꓗꓹ ꓫꓵꓽ ꓕꓲ ꓫꓵꓽ ꓥ ꓐꓷ꓿ ꓕꓱ ꓟ ꓠꓯꓸ ꓓꓵꓽ ꓙꓽ ꓛꓲ ꓡ ꓕꓽ ꓡꓯꓼ ꓒꓯꓹ ꓝꓸ ꓟ ꓙ ꓖꓴ ꓗꓪ ꓟꓲ ꓓꓵꓽ ꓙꓽ ꓛꓲ ꓡꓳ ꓟꓽ ꓥ꓿ ꓮ ꓟꓶ ꓕꓱ ꓗꓪ ꓖꓶ ꓡꓯꓼ ꓫꓵ ꓡꓯꓼ ꓒꓯꓹ ꓝꓸ ꓢꓴ ꓟꓽ ꓟꓲ ꓙꓳ ꓡ ꓓꓳ꓿ ꓥ ꓡꓯ ꓠꓬ ꓟꓴꓽ ꓖꓪ ꓕꓱ ꓡꓱ ꓖꓪ ꓓꓴ ꓕꓯ ꓮ ꓡꓲ ꓐꓯ ꓕꓱ ꓗꓪ ꓙꓳ ꓠꓲ ꓫꓸ ꓪ ꓕꓱ ꓢꓴ ꓟ ꓠꓲ ꓟꓴꓽ ꓖꓪ ꓕꓱ ꓟ ꓖꓳ ꓓꓴ ꓕꓯ ꓪꓰ ꓤ ꓟꓯꓸ ꓡꓯꓸ ꓒ ꓟꓯꓸ ꓡꓯꓸ ꓟ ꓧꓶꓸ ꓕꓯ ꓠꓬꓲ ꓓ ꓝꓲ ꓢꓲ ꓖꓳ ꓗꓸ ꓠꓯꓸ ꓢꓲ ꓮ ꓡꓲ ꓐꓯ ꓣꓳ ꓠꓬꓲ ꓔ ꓡꓯ ꓕꓲ ꓒꓵꓽ ꓡꓯꓽ ꓘꓳˍ ꓟ ꓡꓯꓼ ꓒꓯꓹ ꓝꓸ ꓖꓪ ꓡꓰ ꓟꓽ ꓞꓲ ꓣꓳ ꓠꓬ ꓒꓵꓽ ꓡꓯꓽ ꓘꓳ ꓚꓱꓹ ꓞꓳ ꓪꓴꓽ ꓞꓳ ꓔꓲ ꓔꓯ ꓠꓬꓲꓸ ꓠꓸ ꓖꓴ ꓖꓶˍ ꓟ ꓕꓱ ꓟ ꓟꓲ ꓬꓲꓻ ꓙꓲꓽ ꓙꓳ ꓫꓵꓽ ꓕꓲ ꓟ ꓥ ꓐꓷ ꓐꓯˍ ꓟ ꓣꓳ ꓟꓲ ꓠꓯ ꓗꓪ ꓢꓲ ꓔꓯ ꓢꓳ ꓣꓴ ꓓꓴ ꓥ ꓟꓲ ꓕꓱ ꓡꓱ ꓙꓳˍ ꓐꓷ꓿ ꓞꓲ ꓘꓶꓽ ꓕꓲ ꓘꓶꓽ ꓗꓪ ꓠꓬ ꓮꓸ ꓫꓵ ꓟꓲ ꓗꓪˍ ꓟꓲ ꓱꓽ ꓠꓱ ꓢꓲ ꓕꓽ ꓬꓰ ꓥ꓿ ꓱꓽ ꓠꓱ ꓢꓲ ꓕꓽ ꓬꓰ꓿ ꓱꓽ ꓠꓱ ꓢꓲ ꓬꓰ ꓠꓬ ꓟꓲꓽ ꓖꓶ ꓟꓽ ꓑꓴ ꓙꓲ ꓡ꓿ ꓠꓴ ꓤ ꓠꓱ ꓕꓲ ꓣꓳ ꓟ ꓣꓳ ꓠꓲ ꓢ ꓕꓶꓻ ꓓꓶꓽ ꓶꓼ ꓠꓲ ꓔꓲ ꓢꓲ ꓔꓳ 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 ꓦꓲ ꓢꓲ ꓗꓹ ꓠꓴ ꓫꓬꓼ ꓓꓽ ꓫꓬꓼ ꓗꓳ ꓡ ꓢꓲ ꓩ ꓡꓰ ꓟꓽ ꓢꓲ ꓬꓲ ꓦꓲ ꓢꓲ ꓟ ꓡꓰ ꓮ ꓡꓲ ꓐꓯ ꓖꓪ ꓜꓳꓽ ꓟꓽ ꓜꓳꓽ ꓟ ꓢꓲ ꓩꓴ ꓤ ꓩꓴ ꓢꓲ ꓗꓹ ꓖꓰ ꓓꓴ ꓟ ꓬꓲ ꓠꓲ ꓟ ꓟꓽ ꓑꓬꓱꓽ ꓡꓯ ꓗꓹ꓿ ꓖꓳ ꓡꓱ ꓠꓬꓲ ꓮꓸ ꓫꓵ ꓟꓲ ꓥ ꓟꓲ ꓟꓽ ꓱꓽ ꓠꓱ ꓬꓰ ꓠ ꓔ ꓐꓷˍ꓿ ꓱꓽ ꓠꓱ ꓕꓯ ꓠꓬ ꓑꓴ ꓖꓶ ꓑꓴ ꓟꓽ ꓙꓲ ꓡ꓾ ꓣꓳ ꓬꓰˍ ꓟ ꓖꓶ ꓡꓯꓼ ꓫꓴ ꓟꓽ ꓙꓳ꓿ ꓖꓳ ꓡꓱ ꓠꓬꓲ ꓮꓸ ꓫꓵ ꓟꓲ ꓥ ꓟꓲ ꓟꓽ ꓱꓽ ꓠꓱ ꓬꓲꓻ ꓙꓲꓽ ꓙꓳˍ ꓟ ꓠꓽ ꓣꓳ ꓟꓲ ꓠꓯ ꓗꓪ ꓢꓯꓸ ꓔꓯ ꓕꓯ ꓣꓳ ꓠꓬ ꓛꓳ ꓠ ꓗꓹ ꓫꓵꓽ ꓥ ꓐꓷˍ꓿ ꓞꓲ ꓔꓲꓸ ꓘꓶꓽ ꓕꓲ ꓘꓶꓽ ꓗꓪ ꓠꓬ ꓢꓳ ꓦꓲ ꓗꓪ ꓶꓻ ꓤ ꓥꓪ ꓠꓲ ꓠꓬ ꓟꓽ ꓥ ꓙꓲꓻ ꓙꓲꓻ ꓙ ꓞꓲꓽ ꓢꓲ ꓡꓲ ꓪꓽ ꓝꓲ ꓠꓽ ꓓ ꓫꓵꓽ ꓥ ꓐꓷˍ꓿ ꓕꓲ ꓐꓱ ꓠꓬ ꓡꓰ ꓬꓰ ꓞꓯꓼ ꓡꓯꓹ ꓐꓯ ꓠꓴ ꓪꓽ ꓔꓯꓹ ꓑꓱꓹ ꓓ ꓬꓲ ꓢꓲ ꓒꓽ ꓠꓬ ꓡꓰ ꓓꓵꓽ ꓙꓽ ꓬꓰ ꓪ ꓕꓯ ꓟ ꓔꓯ ꓬꓲ ꓡꓲꓹ ꓚꓱꓹ ꓟꓽ ꓢꓷ ꓝꓮꓲ ꓕꓲ ꓧꓪ ꓬꓲ ꓥꓪ ꓡ ꓛꓲꓳ ꓕꓲ ꓐꓯ ꓥꓳ꓿ ꓕꓲ ꓣꓳ ꓟꓽ ꓖꓳ ꓡꓰ ꓟꓽ ꓥ ꓢꓲꓽ ꓟꓽ ꓮ ꓡꓲ ꓬꓰ ꓶꓻ ꓤ ꓟ ꓮ ꓡꓲ ꓟꓶ ꓟꓽ ꓡꓲꓳ ꓡ ꓠꓲ ꓦ ꓐ ꓥꓪꓽ ꓟ ꓛꓲ ꓖꓶ ꓟꓽ ꓡꓲꓳ ꓡ ꓠꓲ ꓕꓱ ꓟ ꓥꓪ ꓠꓴꓽ ꓕꓽ ꓟ ꓡꓰ ꓔ ꓐꓳ ꓐꓯ ꓠꓴ ꓢꓷꓸ ꓢꓷꓸ ꓤ ꓠꓯ ꓖꓳ ꓡꓱ ꓟꓲ ꓖꓳ ꓐꓰ ꓕꓯ ꓖꓳ ꓦꓬꓼ ꓡꓰ ꓐꓯ ꓟꓽ ꓥ ꓟꓳꓻ ꓟꓽ ꓥ ꓔꓯ ꓚꓬꓴ ꓖꓶ ꓫꓵꓽ ꓙꓲ ꓔꓬ ꓪꓴꓽ ꓫꓬꓼ ꓟ ꓡꓲ ꓡꓲ ꓟꓽ ꓡꓲ ꓟꓽ ꓢꓲ ꓠꓯ ꓮ ꓕꓽ ꓡꓰ ꓜꓲꓽ ꓜꓲꓽ ꓑꓲꓸ ꓑꓲꓸ ꓦꓴ ꓔꓯꓹ ꓬꓳ꓿ ꓖꓳ ꓡꓱ ꓠꓬꓲ ꓣꓳ ꓠꓬ ꓢꓴ ꓶꓻ ꓤ ꓥꓪ ꓠ ꓗꓷ ꓕꓽ ꓡꓰ ꓥ ꓟꓲ ꓙꓲ ꓙꓲ ꓤ ꓐꓰ ꓡꓲ ꓪ ꓕꓽ ꓮꓽ ꓘꓶꓹ ꓜꓳꓽ ꓥ꓿ ꓙꓬ ꓐꓰ ꓖꓶ ꓙꓬ ꓣꓳ ꓕꓲ ꓐꓯ ꓟꓸ ꓖꓶ ꓙꓬ ꓬꓰ ꓖꓶ ꓟꓽ ꓛꓲ ꓦꓯꓹ ꓓꓯ ꓫꓬꓹ ꓑꓱꓼ ꓗꓹ ꓝꓲ ꓚꓳ ꓒꓯꓹ ꓐꓱ ꓶ ꓮꓽ ꓘꓶꓹ ꓘꓶꓻ ꓡꓶꓽ ꓥ꓿ ꓖꓳ ꓡꓱ ꓠꓬꓲ ꓟꓲ ꓠꓯ ꓗꓪ ꓢꓯꓸ ꓔꓯ ꓕꓯ ꓣꓳ ꓮꓽ ꓟꓬꓹ ꓫꓵꓽ ꓥ ꓟꓲ ꓕꓱ ꓡꓱ ꓢꓳ ꓓꓳ ꓥ ꓟꓲ ꓕꓱ ꓡꓱ ꓙꓳˍ ꓐꓷ꓿ ꓞꓲ ꓠꓬꓲꓽ ꓘꓶꓽ ꓕꓲ ꓘꓶꓽ ꓗꓪ ꓠꓬ ꓢꓴ ꓔꓯ ꓡꓯꓼ ꓫꓴ ꓖꓶˍ ꓕꓯ꓾ ꓛꓳꓽ ꓒꓯꓹ ꓔꓯ ꓡꓯꓼ ꓫꓴ ꓖꓶˍ ꓕꓯ꓾ ꓞꓳ ꓟꓳꓽ ꓞꓳ ꓔꓯ ꓡꓯꓼ ꓫꓴ ꓖꓶˍ ꓕꓯ ꓮ ꓡꓲ ꓠꓽ ꓔ꓿ ꓠꓬꓲ ꓐꓽ ꓗꓪ ꓐꓰ ꓥ꓾ ꓠꓬꓲ ꓐꓽ ꓗꓪ ꓡꓯꓼ ꓫꓴ ꓖꓶ ꓠꓽ ꓔ ꓪꓳ ꓫꓵꓽ ꓥ ꓐꓷ꓿ ꓣꓳ ꓘꓳ ꓣꓴ ꓢꓲ ꓥ ꓟꓲ ꓕꓱ ꓡꓱ ꓥꓳ꓿ ꓣꓳ ꓠꓬꓲ ꓕꓱ ꓗꓷ ꓕꓯ ꓮꓸ ꓐꓯ ꓔ ꓕꓲ ꓠꓴ ꓮ ꓡꓲ ꓟ ꓡꓰ ꓓꓵꓽ ꓙꓽ ꓮ ꓕꓯ ꓟ ꓔꓯ ꓫꓸ ꓟꓳ ꓐꓯ ꓟꓽ ꓗꓴꓸ ꓕꓲ ꓕꓲ ꓙꓴꓽ ꓥꓳ ꓡꓯ ꓟ ꓥ꓿ ꓮꓸ ꓫꓵ ꓖꓶ ꓠꓴ ꓮꓽ ꓘꓶꓸ ꓟꓽ ꓒꓵꓽ ꓡꓰ ꓫꓸ ꓟꓳ ꓟ ꓐꓯ ꓟ ꓥ꓿ ꓧꓪ ꓒꓴ ꓠꓽ ꓟꓽ ꓜꓽ ꓐꓯ ꓡꓰ ꓟꓽ ꓜꓽ ꓖꓳ ꓡꓱ ꓖꓶ ꓫꓸ ꓟꓳ ꓟ ꓕꓲ ꓐꓯ ꓗꓴꓸ ꓔꓯ ꓡꓯ ꓠꓴ ꓥꓪ ꓟꓲ ꓠꓱ ꓐꓳ ꓬꓳ ꓕꓱ ꓡꓱ ꓐꓯ ꓕꓽ ꓢꓴ ꓮ ꓡꓲ ꓗꓷ ꓡꓰ ꓥꓪ ꓕꓱ ꓡꓱ ꓟꓽ ꓥ꓿ ꓖꓳ ꓡꓱ ꓠꓬꓲ ꓣꓳ ꓠꓬ ꓮꓸ ꓫꓵ ꓗꓪ ꓟꓲ ꓢꓴ ꓔꓯ ꓡꓯꓼ ꓫꓴ ꓖꓶˍ ꓟꓲ ꓬꓲ ꓖ ꓙꓳ ꓙꓳˍ ꓟꓲ ꓕꓱ ꓡꓱ ꓖꓶ ꓠꓽ ꓔ꓿ ꓣꓳ ꓮ-ꓫꓬ ꓡ ꓞꓳ ꓠꓽ ꓡꓯꓽ ꓘꓪ ꓕꓲ ꓐꓽ ꓟ ꓮꓽ ꓘꓶꓸ ꓒꓵꓽ ꓚꓰꓼ ꓐꓷˍ ꓕꓲ ꓟ ꓢꓲ ꓥ ꓐꓱ ꓬꓰ ꓠꓯ ꓕꓲ ꓫꓵꓽ ꓕꓽ ꓬꓰ ꓐꓱ ꓠꓴ ꓕꓯ ꓑꓯꓹ ꓕꓲ ꓡꓯꓼ ꓶꓸ ꓒ ꓖꓶ ꓙꓳˍ ꓙꓳˍ ꓠꓯ ꓪꓴꓸ ꓡꓰ ꓥ ꓟꓲ ꓟꓬꓽ ꓔꓯ ꓮ-ꓫꓬ ꓡ ꓞꓳ ꓕꓲ ꓟ ꓠꓯ ꓡꓯꓽ ꓘꓪ ꓟ ꓔꓯ ꓮꓽ ꓘꓶꓸ ꓕꓲ ꓡꓰ ꓣꓴ ꓚꓰꓼ ꓐꓷˍ꓿ ꓖꓳ ꓡꓱ ꓠꓬꓲ ꓮꓸ ꓫꓵ ꓗꓪˍ ꓟꓲ ꓚꓳ ꓒꓯꓹ ꓐꓴ ꓔꓯ ꓡꓯꓼ ꓫꓴ ꓖꓶ ꓠ ꓗꓷ ꓡꓰˍ ꓟꓲ ꓘꓴ ꓣꓴ ꓠ ꓗꓷ ꓡꓰˍ ꓟꓲ ꓡꓯꓼ ꓒꓯꓹ ꓠꓬꓲ ꓐꓽ ꓗꓪ ꓐꓰ ꓕꓱ ꓡꓱ ꓖꓶ ꓠ ꓔ ꓫꓵꓽ ꓥ ꓐꓷ꓾ ꓘꓴ ꓣꓴ ꓠ ꓔ ꓫꓵꓽ ꓥ ꓟꓲ ꓕꓱ ꓡꓱ ꓙꓳˍ ꓐꓷ꓿ ꓝꓲ ꓢ ꓘꓶꓽ ꓕꓲ ꓘꓶꓽ ꓗꓪ ꓠꓬ ꓢꓴ ꓦꓲ ꓗꓪ ꓣꓳ ꓣꓱꓽ ꓤ ꓟꓳꓻ ꓠ ꓗꓷ ꓡꓰˍ ꓕꓯ ꓐꓯ ꓟꓽ ꓗꓴꓸ ꓥ꓿ ꓕꓲ ꓣꓳ ꓣꓱꓽ ꓠꓬ ꓢꓴ ꓦꓲ ꓗꓪ ꓬꓲꓼ ꓔ ꓠ ꓗꓷ ꓡꓰ ꓕꓯ ꓣꓳ ꓦꓲ ꓮ ꓡꓲ ꓟꓽ ꓔ ꓕꓲ ꓐꓱ ꓠꓽ ꓢꓴ ꓦꓲ ꓔ ꓔ ꓟꓽ ꓟꓶ ꓕꓳ ꓙꓳ ꓐ꓿ ꓟꓸ ꓒ ꓐꓲ ꓡꓰ ꓟꓽ ꓠꓴ ꓡꓰ ꓕꓱ ꓡꓱ ꓟꓽ ꓗꓹ ꓠ ꓘꓴ ꓚꓳ ꓠꓲ ꓗꓹ ꓪ ꓥ ꓬꓰ꓿ ꓢꓴ ꓦꓲ ꓗꓪ ꓬꓲꓼ ꓔ ꓕꓲ ꓐꓱ ꓠꓽ ꓠꓯ ꓮꓽ ꓘꓶꓸ ꓕꓱ ꓡꓱ ꓟꓶ ꓟꓽ ꓚꓬꓹ ꓫꓵꓽ ꓙꓳ ꓐꓷˍ꓿ ꓪ ꓠꓽ ꓡꓰ ꓶꓼ ꓙꓲ ꓡꓰ ꓬꓲ ꓚꓲ ꓬꓲ ꓚꓲ ꓛꓲ ꓦꓲ ꓙꓲ ꓬꓰ ꓫꓬ ꓠꓯ ꓢꓴ ꓦꓲ ꓗꓪ ꓬꓲꓼ ꓔ ꓠ ꓗꓷ ꓡꓰ ꓕꓯ ꓠꓴ ꓧꓶꓸ ꓕꓯ ꓧꓪꓸ ꓛꓲ ꓡ ꓚꓬ ꓐꓯ ꓖꓶ ꓠꓲ ꓟꓴꓽ ꓖꓪ ꓖꓪ ꓠꓲ ꓪꓽ ꓤ ꓪ ꓕꓼ ꓬꓰ ꓐꓯ ꓫꓵ꓿ ꓢꓴ ꓘꓶꓻ ꓡꓶꓽ ꓢꓴ ꓟꓽ ꓧꓪꓸ ꓛꓲ ꓡ ꓢꓴ ꓡꓯ ꓪꓽ ꓤ ꓪ ꓟꓴꓽ ꓖꓪ ꓖꓪ ꓠꓬꓲ ꓫꓵꓹ ꓙꓰ ꓮ ꓡꓲ ꓮ ꓡꓲ ꓐꓯ ꓗꓹ ꓠꓲ ꓕꓲ ꓡꓲ ꓕꓼ ꓬꓰ ꓐꓯ ꓫꓵ꓿ ꓢꓴ ꓦꓲ ꓗꓪ ꓢꓴ ꓦꓲ ꓗꓪ ꓬꓲꓼ ꓔ ꓠꓯ ꓢꓴ ꓦꓲ ꓢꓲ ꓒꓽ ꓟꓽ ꓔꓴ ꓔ ꓑꓳꓸ ꓠꓬ ꓣꓳ ꓠꓬ ꓢꓲ ꓡꓲ ꓔꓬ ꓠꓴ ꓧꓪꓸ ꓛꓲ ꓡ ꓖꓶ ꓟꓽ ꓪꓴꓸ ꓔꓬ ꓟꓸ ꓟꓲ ꓙꓳ ꓠꓬ ꓟꓸ ꓟꓬꓽ ꓵ ꓬꓲ ꓫꓵꓹ ꓙꓲꓽ ꓙꓳ ꓠꓬ ꓬꓲ ꓫꓵꓹ ꓙꓲꓽ ꓵ ꓪ ꓝꓲ ꓕꓱ ꓟ ꓥ ꓟꓲ ꓣꓳ ꓟꓲ ꓠꓯ ꓗꓪ ꓢꓯꓸ ꓔꓯ ꓣꓳ ꓢꓳ ꓣꓴ ꓕꓱ ꓡꓱ ꓙꓳˍ ꓐꓷ꓿ ꓞꓲ ꓡꓲ ꓘꓶꓽ ꓕꓲ ꓘꓶꓽ ꓗꓪ ꓠꓬ ꓣꓳ ꓦꓲ ꓗꓪ ꓪꓰ ꓤ ꓬꓲꓼ ꓔ ꓡ ꓠꓬ ꓜꓻ ꓪꓴꓽ ꓒꓬꓽ ꓚꓸ ꓟꓲ ꓕꓱ ꓡꓱ ꓥꓳ꓿ ꓜꓻ ꓪꓴꓽ ꓒꓬꓽ ꓚꓸ ꓟꓲ ꓔꓳꓽ ꓜꓽ ꓔꓳꓽ ꓢꓲ ꓚꓱ ꓠꓬꓲ ꓕꓱ ꓟ ꓥ꓿ ꓮ ꓬꓹ ꓧꓪꓽ ꓕꓳ ꓪꓴꓸ ꓠꓬꓲ ꓔꓯ ꓟꓽ ꓟꓶꓽ ꓓꓳ ꓟ ꓥ꓿ ꓔꓳꓸ ꓜꓽ ꓔꓳꓸ ꓙꓳ ꓮ ꓡꓲ ꓐꓯ ꓗꓷ ꓫꓵꓽ ꓕꓲ ꓢꓲ ꓕꓱ ꓟ ꓡꓰ ꓮꓽ ꓡ ꓡꓳ ꓪ ꓡꓰ ꓔꓳꓸ ꓜꓽ ꓔꓳꓸ ꓕꓳ ꓠꓬꓲ ꓡꓳ ꓗꓶꓸ ꓞꓲꓽ ꓗꓷ ꓗꓸ ꓡ ꓤ ꓗꓸ ꓡ ꓟꓽ ꓥ꓿ ꓡ ꓜꓲꓼ ꓔꓲ ꓗꓷ ꓔꓳꓸ ꓜꓽ ꓔꓳꓸ ꓬꓲ ꓢꓯꓼ ꓐꓵ ꓠꓬꓲ ꓕꓱ ꓡꓱ ꓗꓷ ꓕꓯ ꓣꓱꓽ ꓤ ꓮ ꓡꓲ ꓓꓵꓽ ꓙꓽ ꓥꓪ꓿ ꓮ ꓔꓲ ꓦꓲ ꓟ ꓡꓬ ꓚꓬ ꓟꓽ ꓠꓳ꓿ ꓣꓳ ꓕꓱ ꓓꓵꓽ ꓙꓽ ꓡ ꓥ꓿ ꓖꓳ ꓡꓱ ꓠꓬꓲ ꓮꓸ ꓫꓵ ꓥ ꓟꓲ ꓥ ꓣꓳ ꓖꓶ ꓕꓲ ꓠꓽ ꓔ ꓥ꓿ ꓣꓱꓽ ꓤ ꓔꓬ ꓕꓯ ꓠꓬꓲ ꓮꓸ ꓫꓵ ꓗꓪ ꓟꓲ ꓮꓽ ꓤ ꓐꓰ ꓤ ꓟꓳ ꓢꓲ ꓬꓲ ꓠꓽ ꓗꓹ ꓫꓵ ꓥ ꓟꓲ ꓙꓳ꓿ ꓡ ꓜꓲꓼ ꓟ ꓗꓪ ꓟꓬ ꓫꓵ ꓔꓲ ꓙꓽ ꓠꓲ ꓔꓳꓸ ꓔꓳꓸ ꓔꓲ ꓙꓳ ꓕꓲ ꓫꓵꓽ ꓫꓵꓽ ꓕꓲ ꓫꓵꓽ ꓙꓳ ꓢ ꓠꓲ ꓟꓽ ꓟꓽ ꓢꓳ ꓓ ꓟ ꓥ꓿ ꓣꓱꓽ ꓤ ꓡ ꓕꓯ ꓠꓴ ꓔꓳꓸ ꓔꓳꓸ ꓠꓴ ꓣꓳ ꓔꓯ ꓟ ꓡ ꓜꓲꓼ ꓞꓲ ꓒꓴ ꓐꓯ ꓮꓸ ꓫꓵ ꓐꓴ ꓡ ꓗꓳꓸ ꓠꓹ ꓠꓲ ꓬꓲꓼ ꓤ ꓡꓯ ꓚꓵ ꓚꓵ ꓕꓲ ꓫꓵꓸ ꓤ ꓓꓽ ꓙꓳ ꓡꓯ ꓟ ꓥ꓿ ꓪꓴꓸ ꓡꓰ ꓫꓵꓽ ꓖꓶ ꓔꓲ ꓙꓰ ꓢꓲ ꓖꓳ ꓡꓱ ꓠꓬꓲ ꓣꓳ ꓦꓲ ꓗꓪ ꓪꓰ ꓤ ꓡ ꓠꓬ ꓬꓲ ꓫꓵꓹ ꓙꓲꓽ ꓗꓪ ꓕꓲ ꓢꓳ ꓣꓴ ꓓꓴ ꓥ ꓟꓲ ꓮꓽ ꓘꓶꓸ ꓙꓳ ꓚꓰꓼ ꓐꓷˍ ꓥ꓿ ꓫꓵꓽ ꓗꓪ ꓟꓲ ꓬꓲ ꓢꓯꓼ ꓟ ꓟꓬꓽ ꓡꓰ ꓕꓯ ꓠꓬ ꓮꓽ ꓧꓪꓹ ꓮ ꓕꓱ ꓟ ꓕꓲ ꓦꓲ ꓟ ꓥꓪ ꓔꓯ ꓪꓰ ꓤ ꓔꓯ ꓥꓪ ꓔꓯ ꓘꓴꓻ ꓣꓴ ꓚꓰꓼ ꓥ ꓢꓴ ꓕꓱ ꓡꓱ ꓓꓵꓽ ꓙꓽ ꓡ ꓥ꓿ ꓪꓴꓸ ꓡꓰ ꓠꓲ ꓣꓳ ꓟꓲ ꓠꓯ ꓗꓪ ꓢꓯꓸ ꓔꓯ ꓮꓽ ꓘꓶꓸ ꓕꓱ ꓡꓱ ꓤ ꓟꓳ ꓧꓪꓸ ꓛꓲ ꓓꓴ ꓥ ꓟꓲ ꓙꓳˍ ꓐꓷ꓿ ꓮ ꓕꓯ ꓠꓬ ꓢꓴ ꓦꓲ ꓗꓪ ꓬꓲꓼ ꓔ ꓠ ꓗꓷ ꓡꓰˍ ꓕꓯ ꓕꓲ ꓫꓵꓽ ꓣꓳ ꓦꓲ ꓗꓪ ꓪꓰ ꓤ ꓟꓳ ꓠ ꓗꓷ ꓡꓯ ꓤ ꓟꓳ ꓓꓴ ꓬꓲ ꓔ ꓟ ꓤ ꓟꓳ ꓓꓴ ꓠꓬꓲ ꓫꓵꓽ ꓙꓳˍ ꓐꓷ꓿ ꓬꓲ ꓪꓴꓸ ꓕꓲ ꓫꓵꓽ ꓟ ꓠꓯꓼ ꓠꓯ ꓮ ꓞꓳ ꓠꓽ ꓟꓴꓽ ꓓꓳꓹ ꓦꓲ ꓟꓯ ꓙꓱ ꓛꓱˍ ꓟ ꓥ ꓙꓲ ꓙꓲ ꓟ ꓪꓽ ꓝꓲ꓿ ꓮ ꓞꓳ ꓗꓹ ꓘꓶꓽ ꓒꓲꓼ ꓟꓯ ꓕꓱ ꓛꓱˍ ꓟ ꓥ ꓠꓴ ꓓꓴ ꓙꓲ ꓟ ꓪꓽ ꓝꓲ꓿ ꓪꓰ ꓤ ꓥ ꓟꓲ ꓕꓲ ꓠꓽ ꓓ ꓥ ꓟꓽ ꓓ ꓣꓳ ꓚꓬ ꓟ ꓠꓬ ꓣꓳ ꓠꓯꓸꓼ ꓗꓪ ꓮꓽ ꓘꓶꓸ ꓣꓳ ꓚꓬ ꓟ ꓕꓱ ꓡꓱ ꓥꓳ꓿ ꓠꓴ ꓗꓹ ꓘꓶꓽ ꓒꓲꓼ ꓓꓳ ꓒꓲꓼ ꓡꓰ ꓠꓴ ꓚꓬ ꓟꓽ ꓪ꓾ ꓠꓴ ꓫꓵꓻ ꓦꓲ ꓟ ꓗꓪ ꓙꓳˍ ꓚꓬ ꓟꓽ ꓪ꓾ ꓔꓱ ꓗꓪ ꓐꓯ ꓟꓲꓽ ꓟ ꓬꓰˍ ꓪ ꓟꓽ ꓥ꓾ ꓔꓱ ꓗꓪ ꓐꓯ ꓦꓲ ꓟ ꓟ ꓖꓼ ꓪ꓾ ꓮ ꓡꓲ ꓗꓪ ꓔꓷꓹ ꓚꓬ ꓟꓽ ꓠ ꓖꓪ ꓔꓯ ꓮ ꓣꓱꓽ ꓐꓯ ꓔ ꓪ꓿ ꓘꓶꓸ ꓡꓶꓽ ꓓꓴ ꓖꓳ ꓟ ꓑꓶꓸ ꓓꓴ ꓢꓴ ꓟꓵꓽ ꓗꓪ ꓙꓰ ꓠꓬꓲ ꓕꓲ ꓠꓬ ꓠꓱ ꓫꓵꓻ ꓦꓲ ꓟ ꓡꓰ ꓗꓪ ꓙꓳˍ ꓐꓷˍ꓾ ꓗꓹ ꓘꓶꓽ ꓒꓲꓼ ꓟ ꓡꓰ ꓕꓲ ꓛꓱꓽ ꓥ ꓐꓷˍ꓾ ꓣꓳ ꓢꓷꓸ ꓙꓲꓽ ꓙꓳˍ ꓥ꓿ ꓟꓽ ꓥ ꓐꓯ ꓠꓬ ꓘꓶꓸ ꓡꓶꓽ ꓓꓴ ꓠꓬꓲ ꓛꓱꓽ ꓡꓱꓸꓼ ꓗꓪ ꓗꓷ ꓡꓰˍ ꓥ꓿ ꓖꓳ ꓡꓱ ꓠꓬꓲ ꓣꓱꓽ ꓤ ꓔꓯ ꓙꓻ ꓡꓯꓽ ꓘꓳˍ ꓟ ꓠꓯꓸꓼ ꓗꓪ ꓕꓱ ꓡꓱ ꓫꓵꓽ ꓥ ꓟꓲ ꓣꓳ ꓕꓱ ꓡꓱ ꓟꓸ ꓖꓶ ꓙꓰ ꓙꓳˍ ꓐꓷ ꓐꓯˍ ꓟ ꓣꓳ ꓐꓱ ꓪꓴꓽ ꓢꓴ ꓣꓳ ꓓꓴ ꓙꓳ꓿ 16 ꓘꓶꓻ ꓕꓲ ꓘꓶꓽ ꓗꓪ ꓠꓬ ꓞꓳ ꓪꓴꓽ ꓞꓳ ꓔꓲ ꓔꓯ ꓒꓵꓽ ꓡꓰ ꓕꓱ ꓟ ꓥ ꓟꓲ ꓣꓳ ꓮꓽ ꓘꓶꓸ ꓢꓳ ꓠ ꓔ ꓥ꓿ ꓬꓲ ꓢꓲ ꓕꓲ ꓕꓳ ꓶ 3 ꓕꓱ 1 ꓝꓲꓸ ꓐꓰ 4 ꓝꓲꓸ ꓠꓯꓸꓼ ꓗꓪ ꓠꓬ ꓟ-ꓓꓱ-ꓘꓶ ꓠꓬ ꓟꓯꓼ ꓢꓲꓽ ꓒ ꓧ ꓟꓶ ꓠꓶ ꓐꓯ ꓢꓴ ꓟ ꓔꓯ ꓒꓵꓽ ꓡꓰ ꓟ ꓬꓰ ꓟꓽ ꓪ ꓙꓳ꓿ ꓟꓯꓼ ꓒ ꓟ ꓔꓴ ꓗꓪ ꓙꓲ ꓚꓬ ꓖꓶ ꓚ ꓡꓰ ꓟꓽ ꓚ꓾ ꓖꓪ ꓙꓬ ꓡꓰ ꓚ ꓡꓰ ꓟꓽ ꓚ꓾ ꓓꓳ ꓬꓰ ꓡꓰ ꓚ ꓡꓰ ꓟꓽ ꓚ꓾ ꓓꓵꓽ ꓡꓰ ꓚ ꓡꓰ ꓟꓽ ꓚ ꓕꓲ ꓔꓬ꓿ ꓢꓴ ꓠꓬ ꓓꓵꓽ ꓬꓰ ꓕꓯ ꓠꓬ ꓢꓴ ꓡꓲ ꓗꓪ ꓠꓬ ꓪ ꓓꓲ ꓘꓹ ꓕꓲ ꓕꓲ ꓐꓯ ꓓ ꓟ ꓥ꓿ ꓟꓽ ꓐꓯ ꓮꓽ ꓚꓱꓹ ꓕꓲ ꓡꓰ ꓐꓯ ꓠ ꓮꓽ ꓚꓱꓹ ꓒꓵꓽ ꓡꓰ ꓟ ꓕꓲ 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 ꓬꓰ ꓠ ꓕ ꓚ ꓡꓰ ꓟꓽ ꓚ ꓟ-ꓓꓱ-ꓘꓶ ꓕꓲ ꓔ ꓙꓳ ꓐꓳ꓿ ꓕꓲ ꓠꓬꓲ ꓢꓰꓽ ꓫꓵꓽ ꓐꓯ ꓢꓲ ꓠꓲ ꓬꓲ-ꓢꓷ-ꓡꓰ ꓐ-ꓐꓲ-ꓡꓲ ꓟꓴꓽ ꓗꓪ ꓕꓯ ꓟ ꓬꓲ-ꓢꓷ-ꓡꓰ ꓕꓲ ꓜꓲ ꓟ ꓮꓽ ꓡ ꓡꓰ ꓟꓶꓽ ꓣꓳ ꓫꓵꓽ ꓥ꓿ ꓪꓴ-ꓢ ꓠꓲ ꓚꓬꓴ ꓙ ꓢꓲ ꓠꓲ ꓡꓲ ꓗꓷ ꓫꓵꓽ ꓥ꓿ ꓡꓰ ꓬꓲ-ꓢꓷ-ꓕꓲ ꓕꓳ ꓶ 3 ꓕꓱ 1 ꓝꓲꓸ ꓐꓰ 4 ꓝꓲꓸ ꓗꓪ ꓟ-ꓓꓱ-ꓘꓶ ꓟꓽ ꓒꓵꓽ ꓟ ꓙ ꓖꓴ ꓕꓱ ꓡꓱ ꓐꓳ ꓔ ꓥ꓿ ꓖꓳ ꓡꓱ ꓠꓬꓲ ꓞꓳ ꓪꓴꓽ ꓞꓳ ꓔꓲ ꓐꓴ ꓔꓯ ꓒꓵꓽ ꓡꓰ ꓥ ꓟꓲ ꓙꓳ ꓚꓰꓼ ꓥ ꓥ꓿ ꓞꓳ ꓪꓴꓽ ꓞꓳ ꓔꓲ ꓔꓯ ꓒꓵꓽ ꓟ ꓠꓽ ꓙꓲˍ ꓟ ꓕꓲ ꓫꓵꓽ ꓥꓳ꓿ 17 ꓘꓶꓻ ꓕꓲ ꓘꓶꓻ ꓗꓪ ꓠꓬ ꓣꓳ ꓟꓲ ꓠꓯ ꓗꓪ ꓢꓯꓸ ꓔꓯ ꓔꓯ ꓣꓳ ꓖꓶ ꓐꓯ ꓟꓽ ꓗꓴꓸ ꓥ꓿ ꓣꓳ ꓖꓶ ꓢꓴ ꓟꓵꓽ ꓗꓪ ꓓꓵꓽ ꓓꓴ ꓠ ꓗꓷ ꓡꓰˍ ꓟ ꓟꓲ ꓙꓳ꓿ ꓢꓴ ꓟꓵꓽ ꓬꓲ ꓡꓲ ꓫꓵꓹ ꓙꓰ ꓟ ꓣꓳ ꓔꓯ ꓢꓳ꓿ ꓢꓴ ꓟꓵꓽ ꓢꓴ ꓡꓱ ꓗꓪ ꓙꓰ ꓢꓲ ꓠꓲ ꓕꓲ ꓫꓬꓼ ꓢꓲ ꓢꓲꓽ ꓕꓵꓼ ꓗꓹ ꓕꓲ ꓡꓯꓼ ꓡꓳ ꓗꓹ ꓑꓱꓼ ꓑꓱꓼ ꓜꓽ ꓗꓹ ꓕꓲ ꓙꓰ ꓕꓲ ꓡꓰ ꓬꓰ ꓓꓴ ꓟꓽ ꓥ ꓐꓯ꓿ ꓮꓸ ꓫꓵ ꓗꓪ ꓟꓲ ꓑꓶꓸ ꓛꓲ ꓡꓳ ꓔꓶꓸ ꓕꓲ ꓖ ꓖ ꓕꓱ ꓡꓱ ꓙꓳ ꓚꓰꓼ ꓥ꓿ ꓠꓴ ꓮ ꓗꓪ ꓜꓽ ꓟ ꓗꓪ ꓡꓳ ꓔꓲ꓾ ꓮ ꓗꓪ ꓜꓽ ꓟ ꓗꓪ ꓡꓳ ꓔꓲ ꓕꓱ ꓡꓱ ꓕꓲ ꓠꓬ ꓟꓽ ꓜꓳ꓿ ꓟꓲ ꓠꓯ ꓗꓪ ꓢꓲ-ꓗ-ꓑꓴ ꓗꓴꓷꓼ ꓕꓱ ꓟ ꓠꓽ ꓠꓬ ꓮꓸ ꓟꓬꓹ ꓟꓽ ꓞꓲ ꓢꓲꓽ ꓫꓬ ꓡꓳ ꓟ ꓡꓳ ꓒꓱ ꓥ ꓗꓴꓷꓼ ꓥ ꓕꓱ ꓡꓱ ꓐꓯˍ꓿ ꓕꓲ ꓟꓲ ꓠꓯ ꓗꓪ ꓐꓰ ꓢꓲ-ꓗ-ꓑꓴ ꓕꓱ ꓟ ꓔꓯ ꓮꓽ ꓘꓶꓸ ꓟꓲ ꓓꓳꓽ ꓗꓷ ꓔꓬ꓿ ꓖꓳ ꓟ ꓑꓶꓸ ꓓꓴ ꓟꓽ ꓢꓲ ꓢꓲ ꓪꓰ ꓤ ꓕꓲ ꓣꓳ ꓠꓬ ꓬꓰ ꓗꓳ ꓟ ꓕꓲ ꓛꓲ ꓕꓲ ꓛꓲ ꓢꓲ ꓠꓲ ꓕꓲ ꓡꓰ ꓡꓳ ꓗꓷ ꓔꓲ ꓔ꓿ ꓢꓲ-ꓗ-ꓑꓴ ꓕꓲ ꓣꓳ ꓗꓸ ꓠꓯ ꓢ ꓖꓼ ꓡ ꓐꓯ ꓠꓲ ꓬꓲ ꓕꓲ ꓡꓰ ꓖꓳ ꓢꓲ ꓠꓲ ꓚꓲ ꓔꓯ ꓔꓯ ꓮꓽ ꓙ ꓗꓪ ꓑꓬ ꓢꓲ ꓠꓲ ꓑꓶꓸ ꓛꓲ ꓡꓳ ꓖꓪ ꓕꓲ ꓡꓰ ꓡꓳ ꓗꓷ ꓐꓯ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓟꓲ ꓠꓯ ꓗꓪ ꓢꓯꓸ ꓔꓯ ꓕꓯ ꓐꓯ ꓟꓽ ꓗꓴꓸ ꓥ꓿ ꓣꓳ ꓥ ꓟꓲ ꓢꓴ ꓟꓵꓽ ꓢꓴ ꓡꓳ ꓗꓪ ꓙꓰ ꓠ ꓗꓷ ꓕꓯ ꓑꓶꓸ ꓛꓲ ꓡꓳ ꓖꓪ ꓡꓰ ꓗꓪ ꓙꓰ ꓥ ꓟ ꓣꓳ ꓢꓷꓸ ꓠꓽ ꓔ ꓟꓽ ꓙꓳ ꓟꓯꓼ ꓙꓲ ꓙꓲ ꓫꓬ ꓔꓯꓹ ꓔ꓿ ꓕꓲ ꓧꓪꓹ ꓙ ꓕꓯ ꓬꓲ ꓒ ꓕꓲ ꓣꓳ ꓬꓲ ꓤ ꓕꓲ ꓣꓳ ꓡꓳ ꓒꓱ ꓗꓪ ꓙꓰ ꓣꓳ꓿ ꓮ ꓐꓽꓳ ꓡꓳ ꓒꓱ ꓗꓪ ꓠꓲ ꓣꓳ ꓚ ꓡꓰ ꓠꓲ ꓮ ꓡꓲ ꓠꓲ ꓫꓵ ꓡꓰ ꓟꓽ ꓥ ꓟꓽ ꓥ꓿ ꓥꓪ ꓡꓰ ꓬꓰ ꓠꓴ ꓕꓲ ꓬꓰ ꓠ ꓔ ꓟꓽ ꓐꓯꓳ ꓣꓳ꓿ ꓮ ꓕꓯ ꓡꓳ ꓒꓱ ꓗꓪ ꓛꓲ ꓥ ꓡꓯꓸ ꓐꓯ ꓕꓲ ꓖꓼ ꓚꓪ ꓗꓸ ꓠꓯꓸ ꓢ꓿ ꓮ ꓕꓯ ꓕꓲ ꓠꓽ ꓚꓬꓹ ꓗꓪ ꓟꓽ ꓛꓲ ꓟꓽ ꓕꓲ ꓪꓰ ꓕꓳ ꓕꓳ ꓤ ꓬꓲ ꓚꓰ ꓕꓱ ꓕꓱ ꓤ ꓪꓴꓽ ꓙꓳ ꓣꓳ꓿ ꓥ ꓕꓯ ꓬꓲ ꓤ ꓟ ꓠꓯ ꓢꓲ ꓮ ꓐ ꓯ ꓠꓴ ꓖꓶ ꓤ ꓐꓯ ꓢꓲ ꓬꓲ ꓖꓶ ꓕꓲ ꓟ ꓑꓱꓽ ꓑꓱꓽ ꓤ ꓟ ꓠꓯ ꓘꓶꓸ ꓙꓬ ꓖꓰ ꓕꓲ ꓛꓲ ꓟꓽ ꓛꓲ ꓑꓱꓸ ꓡꓳ ꓪꓳꓸ ꓣꓳ ꓕꓲ ꓟ ꓟꓽ ꓟꓳꓻ ꓙꓳ ꓪ꓿ ꓟꓽ ꓛꓲ ꓑꓱꓸ ꓡꓳ ꓪꓳꓸ ꓣꓳ ꓟꓽ ꓙꓳ ꓠꓲ ꓥ ꓤ ꓕꓲ ꓟ ꓖꓱ ꓠꓬꓹ ꓟꓽ ꓟ ꓠꓽ ꓕꓲ ꓡꓰ ꓕꓲ ꓖꓱ ꓗꓹ ꓠꓬꓲ ꓕꓲ ꓡꓰ ꓕꓲ ꓖꓱ ꓗꓹ ꓠꓬꓲ ꓮ ꓟꓽ ꓓꓳ꓿ ꓮ ꓡ ꓠꓬ ꓟꓽ ꓖꓬ ꓠꓲ ꓦ ꓫꓵ ꓤ ꓤ ꓤ ꓤ ꓖꓳ ꓗꓪ ꓛꓲ ꓕꓯ ꓠꓬꓲ ꓮ ꓠꓯ ꓥ ꓜꓳ ꓟꓽ ꓛꓲ ꓑꓱꓸ ꓟ ꓠꓽ ꓮ ꓐ ꓠꓽ ꓮ ꓡꓲ ꓖꓶ ꓠꓲ ꓮ ꓡ ꓡꓰ ꓟꓽ ꓮ ꓡ ꓡꓰ ꓟꓶ ꓪ ꓥ ꓠꓴ ꓕꓲ ꓕꓶꓻ ꓟꓽ ꓡꓳ ꓠꓴ ꓠꓬꓲ ꓡꓰ ꓖꓱ ꓗꓴ ꓓ ꓥ ꓐꓯ꓿ ꓮ ꓤ ꓟ ꓠꓽ ꓪ ꓤ ꓮ ꓤ ꓟ ꓕꓲ ꓧꓪ ꓗ ꓟꓯꓹ ꓚꓰꓼ ꓪ ꓓꓳ ꓠ ꓘꓴꓻ ꓠꓬꓲ ꓟ ꓔꓳ ꓓꓳ ꓡꓳ ꓬꓳ ꓪ ꓫꓵ ꓮ ꓤ ꓟ ꓠꓽ ꓪ ꓫꓵ ꓕꓲ ꓗꓪ ꓬꓳ ꓮ ꓡꓲ ꓐꓯ ꓗ ꓟꓯꓹ ꓚꓰꓼ ꓠꓬꓲ ꓟ ꓕꓲ ꓑꓬ ꓔ ꓥ ꓜꓳ ꓕꓲ ꓟ ꓕꓽ ꓬꓰ ꓮ ꓐ ꓮ ꓐ ꓠꓬꓲ ꓟꓽ ꓐ ꓡꓳ ꓐꓯ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓣꓳ ꓠꓬ ꓬꓲ ꓫꓵꓹ ꓙꓵꓽ ꓬꓲ ꓡꓲꓹ ꓒꓲꓼ ꓕꓲ ꓟ ꓶ ꓮꓽ ꓘꓶꓸ ꓢꓷꓸ ꓙꓲꓽ ꓙꓳˍ ꓐꓷ ꓥ꓿ ꓕꓲ ꓗꓪ ꓧꓶꓸ ꓕꓯ ꓗꓪ ꓐꓲ ꓢꓲ ꓗꓪ ꓡꓰ ꓠꓲ ꓕꓱ ꓡꓱ ꓧꓳꓺ ꓘꓳꓽ ꓙꓱ ꓟ ꓓꓰ ꓟꓽ ꓑꓶꓸ ꓝꓲ ꓗꓪ ꓚꓬꓹ ꓟꓬꓼ ꓡꓰ ꓔꓶ ꓙꓳˍ ꓐꓯ ꓠꓴ ꓟꓽ ꓥꓳ ꓢꓯ꓿ ꓖꓳ ꓡꓱ ꓠꓬꓲ ꓡꓳ ꓒꓱ ꓗꓪ ꓬꓲ ꓡꓲ ꓒꓲꓼ ꓕꓲ ꓟ ꓔꓯ ꓖꓶ ꓣꓳ ꓘꓶꓸ ꓢꓳ ꓠ ꓔꓳ ꓫꓵꓽ ꓥ ꓟꓲ ꓕꓱ ꓡꓱ ꓙꓳˍ ꓐꓷ ꓥ꓿ 18 ꓘꓶꓽ ꓕꓲ ꓘꓶꓽ ꓗꓪ ꓠꓬ ꓮꓽ ꓟꓬꓹ ꓗꓳꓸ ꓡꓳ ꓗꓪ ꓣꓳ ꓠꓬꓲ ꓙ ꓖꓴ ꓫꓱꓽ ꓠ ꓗꓷ ꓡꓰ ꓮ ꓟꓶ ꓖꓶ ꓙꓳˍ ꓥ꓿ ꓬꓲ ꓪꓽ ꓖꓶ ꓟꓲꓽ ꓞꓹ ꓣꓳ ꓖꓶ ꓟꓲꓽ ꓞꓹ ꓔ ꓣꓳ ꓠꓬ ꓕꓱ ꓐꓯ ꓠꓽ ꓔ꓾ ꓙ ꓖꓴ ꓙꓲ ꓖꓶ ꓟ ꓥ ꓕꓲ ꓕꓶꓸ ꓡ ꓢꓯꓼ ꓠꓲ ꓕꓱ ꓡꓱ ꓐꓯ ꓠꓽ ꓔ꓿ ꓮꓸ ꓫꓵ ꓟꓽ ꓐꓯ ꓡꓳꓽ ꓬꓲꓼ ꓟꓵꓽ ꓗꓪ ꓖꓪ ꓮꓸ ꓔꓳꓸ ꓦꓲ ꓟꓶ ꓟꓲ ꓕ ꓗꓪ ꓠꓯꓼ ꓠꓯ ꓠꓴ ꓶꓻ ꓤ ꓪꓴ-ꓢ ꓠꓴ ꓮꓽ ꓗ ꓗꓽ ꓓꓳ ꓗꓽ ꓓꓳ ꓔꓶꓹ ꓗꓽ ꓓꓳ ꓟ ꓖꓪ ꓞꓳ ꓤ ꓔꓯ ꓢꓯꓸ ꓡꓯꓼ ꓢꓯꓸ ꓔꓶꓹ ꓡꓳ ꓟ ꓓꓰ ꓥꓳ ꓟ ꓖꓯ ꓐꓯ ꓦ ꓡꓯ ꓗꓹ ꓟ ꓥ꓿ ꓗꓽ ꓓꓳ ꓗꓽ ꓓꓳ ꓐꓯ ꓔꓶꓹ ꓣꓳ ꓡꓯ ꓮ ꓡꓲ ꓐꓯ ꓙꓲ ꓢꓰꓼ ꓢꓰꓼ ꓟꓽ ꓙꓲ ꓖꓳ ꓡꓱ ꓠꓬꓲ ꓕꓲ ꓧꓪꓹ ꓧꓪ ꓣꓳ ꓟꓲꓽ ꓞꓹ ꓠ ꓗꓷ ꓡꓰ ꓔꓯ ꓮ ꓥꓪ ꓡ ꓢꓯꓼ ꓠꓲ ꓟꓽ ꓥ꓿ ꓮ ꓔꓯ ꓙ ꓖꓴ ꓙꓲ ꓕꓲ ꓐꓯ ꓪꓯ ꓣꓱ ꓔꓶꓹ ꓟ ꓬꓰ ꓠꓬ ꓢꓴ ꓣꓳ ꓔꓯ ꓮ ꓡꓲ ꓐꓯ ꓮ ꓕꓯ ꓟ ꓞꓳ ꓡꓲ ꓞꓳ ꓒꓲꓼ ꓟꓽ ꓢꓷꓸ ꓕꓱ ꓡꓱ ꓐꓯ ꓡ ꓥ꓿ ꓖꓳ ꓡꓱ ꓠꓬꓲ ꓠꓴ ꓙꓲ ꓠꓲꓹ ꓫꓵ ꓠꓬꓲ ꓙ ꓖꓴ ꓙꓲ ꓟ ꓥ ꓕꓱ ꓡꓱ ꓐꓯ ꓠꓽ ꓔ꓿ ꓣꓳ ꓡꓲ ꓢꓴ ꓪꓴꓽ ꓕꓲ ꓟ ꓕꓲ ꓐꓱ ꓕꓲ ꓮꓽ ꓘꓶꓸ ꓢꓲ ꓟ ꓛꓳ ꓛꓳ ꓐꓯ ꓠꓲ ꓡꓳꓽ ꓬꓲꓼ ꓟꓵꓽ ꓗꓪ ꓧꓪ ꓓꓽ ꓖꓶ ꓕꓲ ꓗꓷ ꓕꓲ ꓛꓳ ꓛꓳ ꓐꓯ ꓕꓲ ꓕꓲ ꓔꓬ ꓝꓲ ꓕꓲ ꓖꓶ ꓬꓰ ꓡꓳ꓿ ꓓꓽ ꓓꓽ ꓕꓲ ꓓꓽ ꓖꓶ ꓟ ꓡꓰ ꓟ ꓥ ꓕꓲ ꓡꓰ ꓕꓲ ꓠꓬꓲ ꓛꓱ ꓡꓰ ꓟ ꓕꓲ ꓛꓳ ꓛꓳ ꓥꓳ ꓒꓵꓽ ꓡꓲ ꓥ ꓒꓵꓽ ꓡꓲ ꓖꓳ ꓡꓱ ꓠꓬꓲ ꓒꓵꓽ ꓡꓲ ꓕꓱ ꓟ ꓖꓶ ꓮꓽ ꓘꓶꓸ ꓢꓳ ꓠ ꓔꓳꓸ ꓫꓵꓽ ꓥ ꓟꓲ ꓙꓳˍ ꓥ ꓥ꓿ ꓖꓳ ꓡꓱ ꓠꓬꓲ ꓣꓳ ꓙ ꓖꓴ ꓫꓱꓽ ꓠꓬ ꓮ ꓙ ꓖꓴ ꓙꓲ ꓥꓪ ꓕꓲ ꓕꓶꓸ ꓡ ꓢꓲ ꓠꓲ ꓐꓯ ꓟ ꓕꓲ ꓠꓬ ꓔ ꓕꓲ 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 ꓞꓲꓼ ꓠꓴ ꓘꓴ ꓦꓲ ꓖꓶ ꓠꓬ ꓮꓽ ꓧꓪꓹ ꓢꓴ ꓕꓲ ꓫꓵꓽ ꓬꓰ ꓔꓬ ꓠꓬ ꓢꓴ ꓟꓲꓽ ꓗꓪ ꓘꓶꓻ ꓡꓶꓽ ꓬꓯꓼ ꓥ꓿ ꓖꓳ ꓡꓱ ꓠꓬꓲ ꓠꓴ ꓙꓲ ꓠꓲꓹ ꓫꓵˍ ꓠꓬ ꓙꓲ ꓡꓳ ꓥꓳ ꓐꓯ ꓟ ꓡꓯꓼ ꓫꓵ ꓕꓱ ꓡꓱ ꓐꓯ ꓟꓸ ꓖꓶ ꓥ꓿ 19 ꓘꓶꓽ ꓕꓲ ꓘꓶꓽ ꓗꓪ ꓠꓬ ꓮꓽ ꓘꓶꓸ ꓣꓳ ꓚꓵˍ ꓟ ꓥꓳ꓿ ꓦꓲ ꓙꓳ ꓗꓪ ꓙꓳ ꓢꓴ ꓣꓱꓽ ꓤ ꓟ ꓣꓳ ꓦꓲ ꓮꓽ ꓡ ꓡꓰ ꓟꓽ ꓡꓳ ꓐꓯ ꓕꓽ ꓡꓰ ꓬꓲ ꓫꓵꓸ ꓠꓽ ꓑꓱꓹ ꓦꓳ ꓗꓹ ꓐꓯ ꓦꓳ ꓗꓹ ꓤ ꓠꓱ ꓡꓰ ꓓꓶꓽ ꓗꓹ ꓕꓱ ꓡꓱ ꓠꓽ ꓠꓴ ꓐꓯ ꓣꓱꓽ ꓤ ꓟ ꓗꓷ ꓡꓰ ꓪ ꓤ ꓪ ꓬꓲ ꓫꓵꓸ ꓑꓱꓹ ꓦꓳ ꓗꓹ ꓖꓰ ꓣꓱꓽ ꓤ ꓟ ꓮ ꓡꓲ ꓓꓴ ꓟꓽ ꓢꓷ꓿ ꓮ ꓐ ꓤ ꓠꓱ ꓡꓰ ꓑꓱꓹ ꓤ ꓑꓱꓹ ꓓꓶꓽ ꓗꓹ ꓖꓰ ꓮ ꓡꓲ ꓒꓬꓱꓼ ꓡ ꓣꓱꓽ ꓤ ꓠꓽ ꓘꓶꓸ ꓔꓬ ꓦꓲ ꓡ ꓥ꓿ ꓖꓳ ꓡꓱ ꓣꓳ ꓕꓱ ꓡꓱ ꓬꓲꓻ ꓓꓴ ꓟꓽ ꓥ ꓐꓷˍ ꓥ꓿ ꓮꓸ ꓫꓵ ꓐꓯ ꓡꓯꓽ ꓘꓳ ꓓꓴ ꓙꓳˍ ꓟꓲ ꓮꓽ ꓜꓲ ꓖꓳ ꓙꓲꓽ ꓧꓳ ꓡꓯ꓿ ꓮꓽ ꓜꓲ ꓠꓲꓹ ꓟ ꓟ ꓥ ꓮꓽ ꓜꓲ ꓕꓲ ꓠꓬꓲ ꓫꓵꓸ ꓠꓯ ꓖꓳ ꓙꓲꓽ ꓧꓳ ꓡꓯ꓿ ꓖꓶ ꓐꓯ ꓦ ꓢꓲ ꓟ ꓥ ꓙꓲ ꓦ ꓢꓲ ꓟ ꓥ꓿ ꓣꓱꓽ ꓤ ꓡ ꓢꓲ ꓑꓱꓹ ꓡꓯꓽ ꓘꓳ ꓠꓲ ꓐꓯ ꓡꓯꓽ ꓘꓳ ꓠꓲ ꓖꓽ ꓓꓶ ꓡꓯꓽ ꓘꓳ ꓕꓱ ꓡꓱ ꓟ ꓣꓱꓽ ꓠꓬ ꓮ ꓡꓲ ꓥ ꓟꓲ ꓬꓲ ꓟꓽ ꓒꓲꓸ ꓫꓵꓽ ꓥ ꓐꓷ꓿ ꓖꓳ ꓡꓱ ꓠꓬꓲ ꓕꓱ ꓟ ꓐꓱ ꓥ ꓟꓲ ꓣꓳ ꓘꓶꓻ ꓧꓪꓸ ꓛꓲ ꓠꓽ ꓔ ꓪ ꓫꓵꓽ ꓥ ꓟꓲ ꓙꓳˍ ꓐꓷ ꓙꓳ ꓒꓯꓹ ꓜꓴ ꓟꓳ꓿ 20 ꓘꓶꓽ ꓕꓲ ꓘꓶꓽ ꓗꓪ ꓠꓬ ꓞꓳ ꓦꓲ ꓗꓪ ꓣꓱꓽ ꓙ ꓟꓳꓻ ꓠ ꓗꓷ ꓡꓰ ꓕꓯ ꓞꓳ ꓦꓲ ꓗꓪ ꓬꓲ ꓘꓴꓽ ꓒ ꓓꓵ ꓠꓯ ꓡꓯꓼ ꓢꓶ ꓮ ꓕꓽ ꓟ ꓝꓲ ꓙ ꓝꓲ ꓛꓲ ꓢꓴ ꓮ ꓕꓽ ꓟ ꓝꓲ ꓙ ꓝꓲ ꓕꓱ ꓡꓱ ꓕꓽ ꓬꓰ ꓐꓯ ꓫꓵ ꓡꓯꓼ ꓫꓵ ꓠꓽ ꓓꓶ ꓠꓽ ꓔꓳ ꓫꓵ ꓟꓲ ꓙꓳ ꓥ ꓞꓶꓽ ꓠꓽ ꓔꓳ ꓫꓵ ꓟꓲ ꓙꓳ ꓖꓳ ꓡꓱ ꓟꓲ ꓬꓲ ꓢꓴ ꓟꓴ ꓗꓪ ꓬꓲ ꓐꓽ ꓗꓪ ꓙꓰ ꓢꓲ ꓓꓶ ꓠꓽ ꓔ ꓣꓳ ꓢꓴ ꓦꓲ ꓗꓪ ꓬꓲ ꓘꓪ ꓙꓰ ꓝꓲ ꓝꓲ ꓓꓶ ꓫꓬ ꓥꓪ ꓡꓯꓼ ꓧꓹ ꓕꓯ ꓥꓪ ꓠꓴ ꓠꓽ ꓐꓯ ꓗꓪ ꓝꓲ ꓝꓲ ꓗꓪ ꓞꓶꓽ ꓗꓹ ꓠꓬꓲ ꓢꓲ ꓗꓪ ꓕꓲ ꓐꓯ ꓗꓹ ꓠꓬꓲ ꓗꓴ ꓕꓯ ꓪꓰ ꓤ ꓠꓬꓲ ꓓꓵꓽ ꓙ ꓥꓪ ꓔꓶ ꓔꓶ ꓗꓪ ꓔꓶ ꓗꓪ ꓠꓲ ꓠꓴ ꓥ ꓡꓯꓼ ꓫꓴ ꓕꓲ ꓟ ꓟꓽ ꓥ ꓔꓶ ꓔꓳ ꓗꓪ ꓠꓲ ꓗꓴ ꓡꓱ ꓠꓬꓲ ꓢꓴ ꓦꓲ ꓗꓪ ꓓꓵꓽ ꓡꓰ ꓠꓬꓲ ꓡꓯꓼ ꓫꓴ ꓞꓲ ꓫꓵꓽ ꓓꓶ ꓟ ꓣꓳ ꓠꓬꓲ ꓬꓲ ꓙꓲ ꓟꓽ ꓙꓳ꓿ ꓢꓴ ꓦꓲ ꓗꓪ ꓓꓵꓽ ꓠꓬ ꓘꓶ ꓙ ꓟꓳ ꓠ ꓔ ꓐꓷ꓿ ꓠꓴ ꓓꓶ ꓠꓲꓹ ꓫꓵ ꓠꓬꓲ ꓐꓽ ꓓꓶ ꓥ꓿ 21 ꓘꓶꓽ ꓕꓲ ꓘꓶꓽ ꓟ ꓠꓬ ꓮꓽ ꓘꓶꓸ ꓣꓳ ꓚ ꓟ ꓕꓲ ꓘꓶꓽ ꓥꓳ꓿ ꓮ ꓟꓶ ꓤ ꓟꓶ ꓤ ꓐꓴ ꓤ ꓚ ꓪꓴꓽ ꓚ ꓟ ꓔꓯ ꓮꓽ ꓘꓶꓸ ꓓ ꓥ꓿ ꓢꓴ ꓣꓱꓽ ꓤ ꓔꓬ ꓟꓲ ꓟꓽ ꓔꓬ ꓟꓲ ꓤ ꓪꓴꓽ ꓒꓬꓽ ꓚ ꓠꓬꓲ ꓣꓳ ꓪꓴꓸ ꓞꓳ ꓕꓲ ꓟ ꓞꓳ ꓚꓳꓸ ꓙ ꓟꓳ ꓠ ꓔ꓿ ꓪꓴꓸ ꓞꓳ ꓕꓲ ꓟ ꓔꓯ ꓞꓳ ꓚꓳꓸ ꓟꓽ ꓙ ꓪꓴꓽ ꓢꓲ ꓠꓲ ꓮ ꓡꓲ ꓗꓷ ꓡꓰ ꓐꓯ ꓠꓬꓲ ꓕꓲ ꓧꓪꓹ ꓪ ꓡ ꓞꓳ ꓕꓲ ꓟ ꓬꓲ ꓪꓴꓸ ꓞꓳ ꓗꓷ ꓟꓽ ꓥ ꓕꓲ ꓪꓽ ꓡꓱꓸ ꓡꓰ ꓫꓵꓽ ꓖꓶ ꓙꓳ ꓡꓯ ꓟꓽ ꓥ꓿ ꓮ ꓟꓲ ꓫꓵꓻ ꓟꓬ ꓘꓶꓸ ꓟꓲ ꓓꓳꓽ ꓙꓳ ꓕꓲ ꓟ ꓙꓳ ꓡꓯ꓿ ꓑ ꓑ ꓕꓲ ꓟ ꓗꓪ ꓪꓴꓸ ꓞꓳ ꓚ ꓕꓲ ꓟ ꓓꓵꓽ ꓓꓳ ꓫꓵꓽ ꓮꓸ ꓫꓵ ꓪꓴꓸ ꓞꓳ ꓚ ꓚ ꓟꓽ ꓠ ꓕꓲ ꓓꓴ ꓓꓴ ꓓꓳ ꓫꓵꓽ ꓮꓽ ꓘꓶꓸ ꓞꓰꓻ ꓓꓳ ꓣꓳ ꓕꓲ ꓘꓶꓸ ꓡꓶꓽ ꓓꓴ ꓠꓴ ꓪꓴꓽ ꓒꓬꓽ ꓟ ꓙꓲ ꓙꓲ ꓠꓴ ꓟꓬ ꓚ ꓡꓰ ꓠꓲ ꓣꓳ ꓪꓴꓸ ꓞꓳ ꓕꓲ ꓔꓶ ꓙꓳ ꓒꓬꓽ ꓟ ꓔꓶ ꓓꓵꓽ ꓐꓯ ꓠꓴ ꓐꓯ ꓓꓳꓽ ꓠꓹ ꓓꓳꓽ ꓟ ꓠꓹ ꓟ ꓥ꓿ ꓠꓲꓹ ꓒꓳꓹ ꓡꓳ ꓡꓯ ꓗꓷ ꓪꓴꓸ ꓞꓳ ꓕꓲ ꓚꓵꓹ ꓟ ꓑꓶꓸ ꓓꓴ ꓲ-ꓓꓲ-ꓬ ꓟꓵꓽ ꓗꓪ ꓙꓰ ꓕꓯ ꓲ-ꓓꓲ-ꓬ ꓒ ꓕꓯ ꓗꓪ ꓜꓽ ꓜꓽ ꓣꓱ ꓫꓵ ꓜꓽ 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 ꓮ ꓘꓶꓸ ꓜꓽ ꓙꓲˍ ꓙꓳ ꓕꓲ ꓡꓰ ꓜꓽ ꓕꓲ ꓡꓰ ꓜꓽ ꓕꓲ ꓡꓰ ꓜꓽ ꓕꓲ ꓡꓰ ꓜꓽ ꓦ ꓑꓮꓲ ꓟꓶ ꓕꓲ ꓒꓲꓽ ꓟ ꓗꓪ ꓐꓶꓽ ꓞꓹ ꓕꓲ ꓟ ꓒꓲꓹ ꓤ ꓡꓳ ꓙꓳ ꓬꓲ ꓘꓴꓽ ꓮ ꓡꓲ ꓓꓳ ꓡꓰ ꓒꓲꓼ ꓓꓳ ꓡꓰ ꓟꓽ ꓢꓷ ꓖꓱ ꓗꓷ ꓓꓳ ꓡꓰ ꓟꓽ ꓢꓷ ꓮ ꓘꓶꓸ ꓕꓲ ꓡꓰ ꓫꓸ ꓡꓰ ꓙꓳ ꓐꓷ꓿ ꓖꓳ ꓡꓱ ꓠꓬꓲ ꓣꓳ ꓞꓳ ꓑ ꓤ ꓟꓲ ꓕꓱ ꓡꓱ ꓥꓳ꓾ ꓤ ꓟꓶ ꓤ ꓟꓲ ꓕꓱ ꓡꓱ ꓥꓳ꓿ ꓣꓳ ꓜꓽ ꓪ ꓒꓬꓽ ꓚ ꓠ ꓗꓷ ꓡꓰ ꓠꓬꓲ ꓮꓸ ꓫꓵ ꓥ ꓟꓲ ꓣꓳ ꓞꓳ ꓕꓲ ꓟ ꓡꓰ ꓝꓲ ꓞꓳ ꓜꓽ ꓟꓳ ꓪ ꓝꓲ ꓥ꓿ ꓖꓳ ꓡꓱ ꓟꓽ ꓥ ꓐꓯ ꓠꓬꓲ ꓣꓳ ꓚꓲ ꓛꓬ ꓜꓽ ꓟꓲ ꓜꓽ ꓟꓽ ꓟꓲ ꓡ ꓪ꓿ ꓪ ꓜꓲ ꓛꓳꓽ ꓒꓯꓹ ꓕꓱ ꓡꓱ ꓜꓽ ꓜꓯꓼ ꓓꓳꓻ ꓜꓯꓼ ꓟꓳꓻ ꓡꓰ ꓐꓯ ꓠꓬꓲ ꓠꓴ ꓮ ꓡꓲ ꓐꓯ ꓡ꓿ ꓮꓸ ꓟꓲꓽ ꓕꓲ ꓟ ꓔꓯ ꓟꓽ ꓞꓹ ꓫꓵ꓿ ꓮ ꓕꓲ ꓟ ꓬꓲ ꓚꓳ ꓚꓳ ꓟꓽ ꓜꓽ ꓥꓳ ꓕꓲ ꓕꓲ ꓐꓯ ꓬꓰ ꓟꓽ ꓐꓯ ꓠꓯ ꓟꓽ ꓗꓷ ꓡꓰ ꓥ꓿ ꓖꓳ ꓟ ꓑꓶꓸ ꓓꓴ ꓜꓽ ꓪ ꓒꓬꓽ ꓚ ꓟ ꓕꓲ ꓟ ꓠꓯꓸꓼ ꓗꓪ ꓟꓲ ꓮꓽ ꓚꓵ ꓐꓲ ꓤ ꓣꓳ ꓪꓴꓸ ꓞꓳ ꓙꓲ ꓙꓲ ꓧꓶꓽ ꓢꓲ ꓚ ꓪ ꓝꓲ ꓠꓽ ꓔ ꓐꓷ ꓟꓽ ꓥ ꓐꓯ ꓠꓬ ꓪꓴꓸ ꓞꓳ ꓕꓲ ꓚ ꓑꓶꓸ ꓓꓴ ꓮꓸ ꓓꓲꓽ ꓤ ꓙꓲˍ ꓟ ꓚꓲ ꓞꓶꓻ ꓕꓲ ꓗꓶꓸ ꓟ ꓮꓽ ꓔꓳ ꓠꓽ ꓡ ꓥ꓿ ꓥꓪꓸ ꓧꓪꓽ ꓮ ꓟꓬ ꓟꓽ ꓞꓲ ꓙꓲˍ ꓟ ꓕꓲ ꓗꓶꓸ ꓟ ꓮꓽ ꓔꓳ ꓡꓱꓸ ꓡ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓤ ꓟꓳ ꓧꓪꓸ ꓛꓲ ꓓꓴ ꓕꓱ ꓡꓱ ꓙꓳ ꓚꓰ ꓐꓷ꓿ 22 ꓘꓶꓻ ꓕꓲ ꓘꓶꓻ ꓗꓪ ꓛꓲ ꓪ꓿ 22 ꓘꓶꓻ ꓕꓲ ꓘꓶꓻ ꓗꓪ ꓠꓬ ꓣꓳ ꓥꓪ ꓛꓳ ꓣꓳ ꓕꓲ ꓪꓺꓼ ꓕꓱ ꓡꓱ ꓔꓬ ꓕꓯ ꓣꓳ ꓠꓬꓲ ꓫꓵꓸ ꓡꓰ ꓕꓽ ꓕꓱ ꓦꓳ ꓐꓱ ꓫꓵ ꓢꓴ ꓟꓽ ꓢꓷꓸ ꓟ ꓥꓳ꓿ ꓣꓳ ꓠꓬꓲ ꓫꓵꓸ ꓡꓰ ꓛꓬ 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 ꓕꓽ ꓐꓯ ꓦꓳ ꓐꓱ ꓫꓵ ꓗꓪ ꓠꓴ ꓢ ꓣꓳ ꓟ ꓡꓰ ꓬꓰ ꓗ ꓣꓳ ꓠꓬꓲ ꓫꓵꓸ ꓕꓱ ꓗꓷ ꓠꓯ yes, yes, yeah, that's right ꓕꓽ ꓐꓯ ꓦꓳ ꓐꓱ ꓫꓵ ꓔꓱ ꓗꓪ ꓠꓴ ꓕꓲ ꓪꓺꓼ ꓔꓬ ꓟ ꓠꓴ ꓙꓻ ꓡꓯꓽ ꓘꓳ ꓓꓳ ꓥꓳ ꓫꓵ ꓠꓴ ꓮꓽ ꓫꓵꓸ ꓡꓰ ꓕꓱ ꓪ ꓠꓬꓲ ꓠꓬ ꓖ ꓡꓲ ꓬꓰ ꓗꓴ ꓛꓳ ꓒꓯꓹ ꓗꓷ ꓔꓬ ꓫꓸ ꓡꓳ ꓡꓯ ꓥ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓤ ꓟꓳ ꓓꓰ ꓫꓵꓽ ꓥ ꓟꓲ ꓙꓲ ꓙꓳˍ ꓥ꓿ ꓠꓴ ꓠꓴ ꓥꓳ ꓕꓱ ꓡꓱ ꓕꓱ ꓐꓶ ꓬꓲ ꓥꓳ ꓕꓱ ꓡꓱ ꓕꓱ ꓡꓲ ꓢꓴ ꓥꓳ ꓕꓱ ꓡꓱ ꓕꓱ ꓢꓴ ꓟꓽ ꓢꓷꓸ ꓫꓵꓽ ꓟ ꓣꓳ ꓠꓬꓲ ꓫꓵꓸ ꓡꓰ ꓕꓽ ꓕꓱ ꓧꓳ꓿ ꓕꓱ ꓠ ꓗꓷ ꓡꓰ ꓟ ꓕꓲ ꓜꓲꓽ ꓙꓳˍ ꓬꓲꓼ ꓤ ꓢ ꓣꓳ ꓡ ꓥꓳ ꓐꓯ ꓠꓬ ꓬꓲꓼ ꓤ ꓢ ꓣꓳ ꓟ ꓔꓯ ꓓꓽ ꓖꓸ ꓕꓲ ꓣꓳ ꓕꓲ ꓘꓰ ꓪꓴꓽ ꓗꓷ ꓡꓯ ꓐꓯ ꓧꓳ ꓙꓳ ꓖꓳ ꓟ ꓠꓯ ꓪꓴꓸ ꓡꓰ ꓟꓲ ꓟꓶ ꓫꓵ ꓫꓵ ꓟꓽ ꓥ ꓠꓯ ꓥ꓿ ꓬꓲꓼ ꓤ ꓢ ꓣꓳ ꓫꓬ ꓠꓲ ꓣꓳ ꓫꓵꓸ ꓖꓶ ꓓꓽ ꓖꓸ ꓕꓲ ꓣꓳ ꓕꓲ ꓘꓰ ꓪꓴꓽ ꓗꓷ ꓡꓯ ꓪꓴꓸ ꓟ ꓠꓽ ꓕꓱ ꓧꓳ ꓥ ꓟꓽ ꓛꓬ ꓬꓲ ꓟꓽ ꓢꓷꓸ ꓖꓶ ꓟꓽ ꓛꓬ ꓕꓲ ꓑ ꓕꓲ ꓘꓶꓽ ꓘꓶꓽ ꓡꓰꓳ꓿ ꓖꓳ ꓡꓱ ꓟꓲ ꓣꓱꓽ ꓫꓵꓸ ꓓꓰ ꓗꓴ ꓡꓳ ꓗꓴ ꓕꓱ ꓪ ꓠꓯ ꓬꓲꓼ ꓤ ꓕꓲ ꓗꓪ ꓔꓬ ꓢꓴ ꓠꓽ ꓘꓶꓸ ꓔꓬ ꓫꓸ ꓡ ꓥ꓿ ꓖꓳ ꓟ ꓑꓶꓸ ꓓꓴ ꓣꓳ ꓮꓽ ꓟꓬꓹ ꓣꓳ ꓔꓬ ꓔꓯ ꓢꓴ ꓟꓽ ꓢꓷꓸ ꓟ ꓥꓳ ꓣꓳ ꓠꓬꓲ ꓫꓵꓸ ꓡꓰ ꓕꓽ ꓕꓱ ꓡꓯꓽ ꓘꓳ꓿ ꓕꓱ ꓟ ꓠꓬꓲ ꓣꓱꓽ ꓛꓳ ꓒꓯꓹ ꓔꓯ ꓟꓽ ꓒꓵꓽ ꓟ ꓬꓲ ꓡꓲ ꓥꓳ ꓥ꓿ ꓣꓳ ꓠꓬ ꓙꓻ ꓡꓯꓽ ꓘꓳ ꓠꓹ ꓟ ꓐꓱ ꓥꓳ ꓥ꓿ ꓝꓮꓲ ꓕꓲ ꓘꓶꓽ ꓗꓪ ꓠꓬ ꓣꓳ ꓛꓳ ꓒꓯꓹ ꓛꓳ ꓤ ꓐꓴ ꓐꓰ ꓕꓲ ꓪꓺꓼ ꓜꓽ ꓜꓽ ꓠꓬ ꓕꓲ ꓪꓺꓼ ꓜꓽ ꓜꓽ ꓥꓳ꓿ ꓖꓳ ꓡꓱ ꓟꓲ ꓣꓳ ꓛꓳ ꓒꓯꓹ ꓟꓽ ꓜꓽ ꓠꓬ ꓣꓳ ꓕꓲ ꓣꓳ ꓔꓱꓹ ꓕꓱ ꓡꓱ ꓔ ꓜꓽ ꓬꓰ ꓢꓲ ꓠꓲ ꓛꓳ ꓒꓯꓹ ꓠꓽ ꓟꓽ ꓜꓽ ꓡꓯꓸ ꓟꓲ ꓣꓳ ꓕꓲ ꓣꓳ ꓔꓱꓹ ꓔ ꓜꓽ ꓕꓯ ꓠꓯ ꓖꓳ ꓟ ꓗꓹ ꓔꓯ ꓡꓳꓸ ꓟꓽ ꓐꓲ ꓕꓱ ꓡꓱ ꓗꓹ ꓚꓰꓼ ꓐꓷˍ꓿ ꓖꓳ ꓡꓱ ꓠꓬꓲ ꓛꓳ ꓒꓯꓹ ꓔꓯ ꓐꓱ ꓓꓴ ꓙꓳˍ ꓐꓯ ꓛꓳ ꓒꓯꓹ ꓔ ꓔ ꓧꓳꓹ ꓔꓲ ꓔꓯ ꓢꓲ ꓠꓲ ꓕꓳ ꓪ ꓜꓽ꓿ ꓖꓳ ꓡꓱ ꓟꓲ ꓣꓳ ꓕꓲ ꓣꓳ ꓔꓱꓹ ꓐꓯ ꓠꓲ ꓠꓲ ꓜꓽ ꓐꓳ ꓢꓲ ꓠꓲ ꓕꓱ ꓧꓳꓹ ꓕꓱ ꓡꓱ ꓔ ꓪ ꓫꓵꓽ ꓥ ꓐꓷˍ꓿ ꓕꓱ ꓟ ꓣꓳ ꓮꓽ ꓘꓶꓸ ꓢꓳ ꓣꓳ ꓓꓴ ꓟꓲ ꓠꓯ ꓗꓪ ꓕꓱ ꓡꓱ ꓫꓵꓽ ꓥ ꓟꓲ ꓙꓳˍ ꓚꓰꓼ ꓐꓷˍ꓿ ꓖꓳ ꓡꓱ ꓠꓬꓲ ꓣꓳ ꓕꓲ ꓣꓳ ꓔꓱꓹ ꓜꓽ ꓕꓯ ꓠꓬꓲ ꓣꓳ ꓕꓲ ꓣꓳ ꓔꓱꓹ ꓜꓽ ꓪ ꓝꓲ ꓛꓳ ꓒꓯꓹ ꓜꓲ ꓜꓽ ꓠꓬꓲ ꓕꓲ ꓡꓰ ꓕꓲ ꓡꓰ ꓜꓽ ꓕꓯ ꓠꓬꓲ ꓮꓽ ꓘꓶꓸ ꓡꓳꓸ ꓐꓲ ꓓꓴ ꓥ ꓐꓷ꓿ ꓮ ꓟꓶ 24 ꓘꓶꓻ ꓕꓲ ꓘꓶꓽ ꓗꓪ ꓠꓬ ꓛꓳ ꓒꓯꓹ ꓛꓳ ꓤ ꓠꓽ ꓙꓲ ꓙꓲ ꓕꓱ ꓮ ꓧꓳ ꓙꓲ ꓙꓲ ꓕꓱ ꓮ ꓧꓳ ꓠꓬꓲ ꓤ ꓖꓪ ꓬꓲ ꓮ ꓡꓲ ꓫꓬꓹ ꓡꓰ ꓟꓽ ꓢꓲ ꓪ ꓔꓶꓹ ꓓꓵꓽ ꓡ ꓢꓲ ꓠꓲ ꓪ ꓤ ꓪ ꓖꓪ ꓮꓸ ꓫꓵ ꓟꓽ ꓢꓷꓸ ꓟꓽ ꓥ ꓫꓸ ꓕꓱ ꓮ ꓡꓲ ꓐꓯ ꓢꓴ ꓛꓲ ꓘꓶꓽ ꓓꓶꓸˍ ꓟ ꓣꓱꓽ ꓠꓬꓲ ꓕꓱ ꓡꓱ ꓬꓲ ꓓꓵꓽ ꓟꓽ ꓙꓳ꓿ ꓛꓳ ꓒꓯꓹ ꓠꓽ ꓮꓸ ꓓꓲꓽ ꓙꓲ ꓙꓲ ꓕꓱ ꓮ ꓪꓴꓽ ꓠꓬꓲ ꓖꓪ ꓟꓽ ꓥ ꓬꓲ ꓔꓶꓹ ꓓꓵꓽ ꓡ ꓪ ꓤ ꓪ ꓖꓪ ꓬꓲ ꓫꓵꓽ ꓪ ꓚ ꓗꓹ ꓕꓱ ꓡꓱ ꓬꓰ ꓟꓽ ꓙꓲ꓿ ꓣꓳ ꓟꓵꓽ ꓗꓪ ꓘꓶꓸ ꓙꓲ ꓕꓲ ꓘꓶꓽ ꓙꓳ꓿ ꓟꓸ ꓒ ꓠꓴ ꓚꓲ ꓘꓶꓽ ꓓꓶꓻ ꓠꓲ ꓐꓱ ꓫꓵ ꓢꓲ ꓠꓴ ꓚꓲ ꓘꓶꓽ ꓓꓶꓻ ꓐꓯ ꓟ ꓐꓯ ꓥꓪ ꓕꓲ ꓘꓶꓽ ꓓꓲꓽ ꓛꓱꓽ ꓠꓲ ꓐꓱ ꓫꓬ ꓥ ꓠꓴ ꓚꓲ ꓘꓶꓽ ꓓꓶꓻ ꓐꓯ ꓟ ꓢꓴ ꓬꓲ ꓫꓸ ꓙꓳ ꓡ ꓠꓬ ꓕꓱ ꓛꓲꓳ꓿ ꓪꓴ-ꓢ ꓡꓰ ꓡꓯꓼ ꓫꓵ ꓕꓱ ꓕꓱ ꓠꓬ ꓣꓳ ꓫꓸ ꓥꓳ ꓡꓰ ꓑꓲ ꓠꓲ ꓢꓴ ꓫꓵꓽ ꓪꓴ ꓢꓴ ꓫꓸ ꓕꓱ ꓚꓱꓽ ꓟ ꓡꓰ ꓮꓽ ꓙꓵ ꓡꓰ ꓚꓬꓹ ꓫꓵꓽ ꓐꓯ ꓪ ꓡꓰ ꓚꓬꓹ ꓟꓽ ꓠꓯꓼ ꓪ꓿ ꓕꓱ ꓟ ꓥ ꓟꓲ ꓣꓳ ꓬꓲ ꓙꓲꓽ ꓟꓽ ꓙꓳ ꓥ꓿ ꓢꓴ ꓛꓲ ꓘꓶꓽ ꓓꓶꓻ ꓟ ꓣꓳ ꓕꓱ ꓡꓱ ꓬꓲ ꓙꓲꓽ ꓟꓽ ꓙꓳ꓿ ꓢꓴ ꓫꓸ ꓕꓱ ꓘꓶꓽ ꓔꓱꓹ ꓫꓵ ꓗꓪ ꓣꓳ ꓮꓸ ꓕꓽ ꓓꓶꓻ ꓟ ꓡꓰ ꓢꓲ ꓠꓲ ꓢꓴ ꓔꓯ ꓔꓷꓹ ꓓꓴꓽ ꓡꓰ ꓟ ꓬꓲ ꓙꓲꓽ ꓟꓽ ꓙꓳ ꓥ꓿ ꓣꓳ ꓠꓬ ꓮꓸ ꓫꓵ ꓗꓪ ꓟꓲ ꓬꓲ ꓫꓸ ꓙꓳ ꓡ ꓠꓬ ꓣꓳ ꓥ ꓟꓲ ꓕꓱ ꓛꓲ ꓥꓳ꓿ ꓖꓳ ꓡꓱ ꓥ ꓟꓲ ꓢꓴ ꓫꓵꓽ ꓪꓴ ꓕꓱ ꓗꓪ ꓣꓱꓽ ꓙꓰ ꓢꓲ ꓣꓳ ꓢꓲ ꓢꓲ ꓮꓽ ꓔꓳ ꓬꓲ ꓫꓸ ꓗꓪ ꓔꓷꓹ ꓓꓵꓽ ꓬꓰ ꓟ ꓠꓬ ꓣꓱꓽ ꓬꓲ ꓙꓲꓽ ꓟꓽ ꓙꓳ ꓐꓷ ꓥ꓿ ꓝꓮꓲ 25 ꓘꓶꓽ ꓕꓲ ꓘꓶꓽ ꓢꓴ ꓦꓲ ꓗꓪ ꓗꓹ ꓙꓰ ꓠꓬ ꓢꓷꓸ ꓡꓰ ꓓꓴ ꓬꓲ ꓢꓲ ꓗꓹ ꓬꓲ ꓢꓴ ꓠꓬ ꓥ ꓢꓴ ꓮ ꓒꓶꓻ ꓮꓽ ꓔꓳ ꓔꓳ ꓠꓲꓹ ꓞꓹ ꓠꓲꓹ ꓧꓳꓽ ꓡ ꓟ ꓚꓬꓹ ꓡ ꓪ ꓡꓰ ꓢꓴ ꓕꓽ ꓔꓷꓹ ꓓꓵꓽ ꓐꓱ ꓫꓵ ꓮ ꓡꓲ ꓒꓬꓱꓼ ꓡ꓿ ꓮꓽ ꓧꓪꓸ ꓢꓴ ꓐꓱ ꓞꓶꓽ ꓡꓶꓸ ꓡꓶꓸ ꓔꓬ ꓫꓵꓽ ꓔꓷꓹ ꓓꓶꓽ ꓡ ꓟꓽ ꓢꓲ ꓥ꓿ ꓐꓯ ꓟꓽ ꓗꓴꓸ ꓦꓲ ꓙꓳ ꓗꓪ ꓙꓳ ꓢꓴ ꓪ ꓜꓲ ꓕꓱ ꓟ ꓢꓷꓸ ꓥ꓿ ꓖꓳ ꓟ ꓑꓶꓸ ꓓꓴ ꓢꓴ ꓦꓲ ꓗꓪ ꓙꓰ ꓠꓬ ꓮꓽ ꓔꓳ ꓔꓳ ꓬꓲ ꓢꓯꓼ ꓟꓽ ꓓꓵ ꓕꓽ ꓔꓷꓹ ꓓꓵꓽ꓿ ꓮꓽ ꓠꓱ ꓕꓯ ꓗꓳꓸ ꓡꓳ ꓡ ꓟ ꓦꓬꓼ ꓠꓬꓲ ꓗꓪ ꓑꓲ ꓠꓲ ꓜꓳꓽ ꓟꓵꓽ ꓗꓪ ꓬꓲ ꓜꓴꓻ ꓓꓽ ꓟ ꓙꓰ꓿ ꓮ ꓕꓯ ꓠꓬ ꓟꓶꓽ ꓦ ꓧꓶ ꓡꓶ ꓧꓶ ꓡꓶ ꓜꓯꓼ ꓟ ꓑꓶꓸ ꓓꓴ ꓮꓽ ꓟ ꓡꓯꓸ ꓮꓽ ꓟ ꓦꓬꓼ ꓔꓬ ꓥꓳ ꓡ ꓗ꓿ ꓦꓲ ꓢꓲ ꓒꓽ ꓦꓲ ꓢꓲ ꓟ ꓮꓽ ꓟ ꓡꓯꓸ ꓮꓽ ꓟ ꓦꓬꓼ ꓔꓬ ꓕꓯ ꓢꓴ ꓕꓲ ꓟ ꓬꓲ ꓢꓯꓼ ꓟꓽ ꓐꓱ ꓔꓷꓹ ꓓꓵꓽ ꓕꓯ ꓡꓳꓸ ꓟꓽ ꓐꓲ ꓠꓽ ꓟꓬ ꓫꓵꓽ ꓗꓷ ꓡꓰ꓿ ꓖꓳ ꓡꓱ ꓠꓬꓲ ꓢꓴ ꓦꓲ ꓗꓪ ꓙꓰ ꓠꓬ ꓟꓯꓸ ꓡꓶꓽ ꓣꓳ ꓫꓱꓹ ꓥ ꓕꓲ ꓦꓰ ꓕꓱ ꓡꓱ ꓠꓽ ꓔ ꓥ꓿ ꓢꓴ ꓦꓲ ꓗꓪ ꓮꓽ ꓔꓳ ꓮ ꓕꓽ ꓕꓽ ꓗꓹ ꓣꓳ ꓫꓬꓼ ꓠꓲ ꓐꓯ ꓤ ꓟꓽ ꓥ꓿ ꓚꓴꓽ ꓚꓴꓽ ꓕꓱ ꓡꓱ ꓬꓰ ꓓꓴ ꓟꓽ ꓥ꓿ ꓘꓶꓻ ꓡꓶꓽ ꓓꓴ ꓫꓸ ꓔꓳ ꓓꓴ ꓡꓳꓸ ꓟꓽ ꓐꓲ ꓓꓴ ꓟꓽ ꓟꓲ ꓒꓬꓱꓼ ꓡ ꓗꓴ ꓥ꓿ ꓖꓳ ꓟ ꓐꓴ ꓓꓴ ꓕꓱ ꓟ ꓥ ꓟꓲ ꓣꓳ ꓮꓽ ꓘꓶꓸ ꓧꓪꓸ ꓛꓲ ꓠ ꓗꓹ ꓥ꓿ ꓝꓮꓲ ꓕꓲ ꓘꓶꓽ ꓗꓪ ꓕꓲ ꓧꓪꓸ ꓗꓪ ꓣꓳ ꓮ ꓟꓶ ꓦꓬꓼ ꓠꓬꓲ ꓗꓪ ꓠꓬ ꓩꓴ ꓩꓴ ꓥ ꓡꓰ ꓖꓶ ꓩꓴ ꓙꓳ ꓩꓴ ꓙꓳ ꓟ ꓖꓶ ꓜꓱꓽ ꓥ ꓜꓽ ꓠꓱ ꓕꓲ ꓣꓳ ꓡꓰ ꓩꓴ ꓜꓱꓽ ꓗꓴ ꓡ ꓪ꓿ ꓮ ꓕꓲ ꓧꓪꓸ ꓗꓪ ꓥꓪ ꓒꓴ ꓟ ꓖꓴ ꓡꓱ ꓫꓵꓽ ꓖꓶ ꓕꓲ ꓧꓪꓸ ꓗꓪ ꓔꓳꓹ ꓜꓳꓽ ꓟ ꓥꓪ ꓒꓴ ꓟ ꓖꓴ ꓡ ꓡꓰ ꓕꓱ ꓓꓴꓽ ꓟꓽ ꓠꓳ꓿ ꓟꓸ ꓒ ꓒꓲ ꓡꓰ ꓟ ꓠꓴ ꓩꓴ ꓟ ꓔꓯ ꓥꓳ ꓡꓰ ꓠꓬ ꓦ ꓡꓳ꓿ ꓮ ꓓꓶ ꓥ ꓪꓴꓸ ꓐꓯ ꓣꓱꓽ ꓫꓵ ꓒ ꓙꓱꓽ ꓝꓲ ꓓꓴ ꓟ ꓕꓽ ꓝꓲ ꓡꓰ ꓐꓯ꓿ ꓢꓲ ꓗꓸ ꓓꓽ ꓟ ꓡ ꓕꓽ ꓪꓴꓸ ꓐꓯ ꓠꓬꓲꓸ ꓪꓽ ꓜꓱꓽ ꓟꓽ ꓖꓶ ꓘꓰꓸ ꓙꓲ ꓖꓪ ꓧꓪ ꓡꓰ ꓟ ꓢꓳ ꓕꓯ ꓡꓰ ꓩꓴ ꓟ ꓬꓲ ꓫꓵ ꓫꓸ ꓪ ꓖꓪ ꓙꓱ ꓓꓴ ꓠꓴ ꓐꓯ ꓢꓲ ꓒ ꓡꓰ ꓓꓴ ꓙ ꓥ ꓔꓯ ꓢ ꓢꓳ ꓕꓲ ꓦ ꓐ ꓗꓷ ꓥꓳ ꓫꓬ ꓓꓴ ꓟ ꓟ ꓥ꓿ ꓕꓲ ꓟ ꓣꓳ ꓦꓲ ꓠꓲ ꓪ ꓒꓬꓱ ꓔꓬ ꓟ ꓐꓴ ꓓꓴ ꓕꓲ ꓡꓰ ꓢꓯꓼ ꓖꓶ ꓪ ꓔꓬ ꓫꓵ ꓥꓪ ꓠꓴ ꓗꓷ ꓕꓲ ꓣꓳ ꓟ ꓕꓲ ꓡꓰ ꓥꓳ꓿ ꓢꓳ ꓩꓴ ꓕꓱ ꓠ ꓗꓷ ꓡꓯ ꓢꓳ ꓩꓴ ꓕꓱ ꓠꓬ ꓟ ꓕꓲ ꓡꓰ ꓕꓲ ꓔ ꓚꓳ ꓖꓴ ꓡꓰꓳ꓿ ꓢꓳ ꓩꓴ ꓟ ꓥꓪ ꓦ ꓢꓲ ꓠꓲ ꓖꓪ ꓫꓸ ꓪ ꓖꓪ ꓙꓱ ꓪ ꓓꓳ ꓖꓪ ꓬꓲ ꓮ ꓡꓲ ꓐꓯ ꓒ ꓙꓱ ꓝꓲ ꓙꓱ ꓢꓲ ꓠꓲ ꓕꓱ ꓗꓹ ꓠꓬꓲ ꓢꓯꓼ ꓠꓯ ꓢꓪ ꓡꓰ ꓓꓴ ꓙ ꓖꓳ ꓡꓱ ꓠꓬꓲ ꓢꓳ ꓩꓴ ꓥꓪ ꓠ ꓗꓷ ꓡꓰ ꓠꓬꓲ ꓞꓹ ꓕꓱ ꓞꓹ ꓠꓽ ꓶ ꓟꓸ ꓒ ꓒꓲ ꓡꓲ ꓟꓶ ꓦꓬꓼ ꓔꓬ ꓟ ꓕꓱ ꓗꓪ ꓣꓴ ꓡꓯ ꓖꓴ ꓣꓳ ꓟꓽ ꓥ꓿ ꓥ ꓟꓲ ꓡꓳ ꓫꓬ ꓠꓯ ꓪꓴ-ꓢ ꓖꓪ ꓙꓱ ꓠꓽ ꓔ ꓶ ꓫꓴ ꓢꓴ ꓟꓽ ꓠꓬ ꓖꓪ ꓚꓳ ꓠꓬꓲ ꓚꓳ ꓮꓽ ꓘꓶꓸ ꓫꓸ ꓣꓳ ꓠꓴ ꓖꓶ ꓜꓲ ꓠꓲꓹ ꓫꓵˍ ꓠꓯ ꓥꓳ ꓪꓴ-ꓢ ꓠꓴ ꓕꓳ ꓶ ꓟ ꓗꓪ ꓙꓳˍ ꓠꓬꓲ ꓟ ꓥ ꓔꓱꓹ ꓡꓳ꓿ ꓕꓽ ꓬꓰ ꓐꓱ ꓬꓲ ꓟꓽ ꓥ꓿ ꓢꓳ ꓩꓴ ꓥꓪ ꓠ ꓗꓷ ꓡꓰ ꓠꓬꓲ ꓣꓳ ꓚꓲ ꓟ ꓞꓹ ꓕꓱ ꓠꓯ ꓖꓴ ꓡꓰ ꓝꓲ ꓕꓱ ꓟ ꓟꓲ ꓣꓳ ꓠꓯꓸꓼ ꓗꓪ ꓒꓬꓱꓼ ꓡ ꓟ ꓫꓵꓽ ꓪꓴ ꓥ꓿ ꓖꓳ ꓟ ꓑꓶꓸ ꓓꓴ ꓕꓱ ꓡꓱ ꓫꓵꓽ ꓗꓪ ꓥ ꓟꓲ ꓣꓳ ꓮꓽ ꓟꓬꓹ ꓫꓵꓽ ꓕꓱ ꓡꓱ ꓤ ꓟꓳ ꓓꓴ ꓥ ꓟꓲ ꓙꓳˍ ꓥ꓿ ꓠꓬꓲꓸ ꓟꓲ ꓣꓳ ꓠꓬ ꓞꓳ ꓡꓲ ꓞꓳ ꓒꓲ ꓞꓳ ꓚꓱꓹ ꓔꓯ ꓟꓳꓸ ꓙꓳˍ ꓡꓯꓽ ꓘꓳ ꓚꓱꓹ ꓔꓯ ꓟꓳꓸ ꓕꓱ ꓡꓱ ꓢꓳ ꓔꓬ ꓟ ꓥꓳ ꓥ꓿ ꓗꓷ ꓕꓯ ꓥꓪ ꓥ ꓟꓲ ꓡꓸ ꓟꓵꓽ ꓗꓪ ꓐꓰ ꓡꓸ ꓕꓯ ꓧꓶꓽ ꓒ ꓟ ꓥꓪ ꓩꓴ ꓟ ꓥꓪ ꓡ ꓠꓴ ꓩꓴ ꓟ ꓥꓪ ꓠꓲ ꓐꓯ ꓤ ꓠꓲ ꓠꓴ ꓬꓲ ꓠꓸ ꓐ ꓙꓳˍ ꓐꓯ ꓙꓳˍ ꓙꓳ꓿ ꓙꓳ ꓗꓷ ꓗꓷ ꓧꓶꓽ ꓒ ꓥꓪ ꓕꓱ ꓮ ꓠꓬ ꓕꓲ ꓠꓽ ꓕꓱ ꓮ ꓥꓪ ꓔꓯ ꓒꓴ ꓥꓪ ꓞꓲ ꓐ ꓖꓶ ꓡ ꓥꓪ ꓟ ꓠꓵ ꓟ ꓛꓲ ꓕꓱ ꓡꓱ ꓐꓯ ꓖꓶ꓿ ꓗꓴ ꓡꓱ ꓠꓬꓲ ꓥꓳ ꓟꓲ ꓠꓯ ꓗꓪ ꓢꓷꓸ ꓔꓯ ꓕꓯ ꓟꓬꓹ ꓫꓵ ꓕꓱ ꓡꓱ ꓣꓳ ꓥ ꓟꓲ ꓢꓳ ꓣꓳ ꓕꓱ ꓡꓱ ꓙꓳˍ ꓥ ꓥ꓿ ꓕꓲ ꓧꓪꓹ ꓪ ꓠꓬꓲ ꓣꓳ ꓠꓬ ꓢꓷꓸˍ ꓐꓰ ꓕꓲ ꓧꓪꓹ ꓪ ꓠꓬꓲ ꓟꓽ ꓪ ꓟ ꓙꓳˍ ꓥ꓿ ꓥꓪ ꓠꓴ ꓡꓰ ꓕꓱ ꓡꓱ ꓥꓳ ꓣꓳˍ ꓟ ꓕꓱ ꓡꓱ ꓥꓳ꓿ ꓖꓳ ꓡꓱ ꓟꓲ ꓕꓲ ꓧꓪꓹ ꓧꓪ ꓣꓳ ꓔꓯ ꓕꓱ ꓡꓱ ꓢꓯꓼ ꓖꓶ ꓡ ꓕꓽ ꓮꓸ ꓔꓳ ꓝꓲˍ ꓟ ꓪꓴꓸ ꓙꓲ ꓥ꓿ ꓙꓲˍ ꓟ ꓧꓹ ꓟ ꓔꓯ ꓟꓳꓸ ꓣꓳ ꓮꓸ ꓔꓳ ꓝꓲ ꓡꓯꓽ ꓘꓳˍ ꓟ ꓠꓬꓲ ꓙꓲ ꓫꓵꓽ ꓥꓳ ꓓꓵꓽ ꓢꓲ ꓠꓲꓹ ꓟꓲ ꓕꓱ ꓡꓱ ꓣꓳ ꓙꓲ ꓢꓴ ꓟꓲ ꓙꓬ ꓗꓪ ꓕꓱ ꓡꓱ ꓢꓯꓼ ꓖꓶ ꓡꓯꓽ ꓘꓳ ꓔꓬ ꓟ ꓥꓳ ꓥ꓿ ꓝꓮꓲ ꓕꓲ ꓘꓶꓽ 27 ꓣꓳ ꓟꓲ ꓠꓯ ꓗꓪ ꓝꓮꓲ ꓔꓯ ꓓꓵꓽ ꓓꓳˍ ꓟ ꓮꓽ ꓘꓶꓸ ꓙꓳˍ꓿ ꓢꓳ ꓟꓵꓽ ꓗꓪ ꓓꓵꓽ ꓓꓳˍ ꓟ ꓣꓳ ꓟꓵꓽ ꓗꓪ ꓓꓵꓽ ꓓꓳˍ ꓟ ꓕꓲ ꓧꓪꓹ ꓟꓳꓻ ꓓꓳ ꓟꓽ ꓜꓲꓽ ꓙ ꓖꓴ ꓫꓱꓽ ꓠꓽ ꓗꓷ ꓡ ꓟ ꓙꓳˍ ꓥ꓿ ꓙꓳˍ ꓕꓯ ꓠꓬ ꓣꓳ ꓙ ꓖꓴ ꓫꓱꓹ ꓕꓯ ꓮꓽ ꓘꓶꓸ ꓧꓪꓸ ꓛꓲꓽ ꓥ꓿ ꓕꓲ ꓕꓽ ꓬꓰ ꓠꓴ ꓙꓲ ꓝꓳꓸ ꓫꓵꓽ ꓠꓴ ꓦꓯꓹ ꓪ ꓠꓬꓲ ꓖꓴˍ ꓡꓰ ꓠꓴ ꓮ ꓕꓯ ꓕꓲ ꓙꓲ ꓝꓳꓸ ꓪ ꓡꓰ ꓠꓴ ꓣꓳ ꓙ ꓖꓴ ꓫꓱꓹ ꓖꓶ ꓪꓴꓽ ꓠꓬꓲ ꓫꓱꓽ ꓠꓽ ꓕ ꓪꓴꓽ ꓪꓴꓽ ꓠꓬꓲ ꓗꓪ ꓕꓲ ꓕꓶꓸ ꓕꓲ ꓕꓽ ꓬꓰ ꓐꓱ ꓫꓵꓽ ꓕꓱ ꓟ ꓢꓴ ꓮ ꓡꓲ ꓠꓴ ꓚꓳ ꓒ ꓔꓬ ꓠꓬ ꓮ ꓕꓲ ꓟ ꓔꓯ ꓢ ꓢ ꓗꓷ ꓕꓲ ꓟ ꓪꓽ ꓜꓱꓽ ꓒ ꓥ ꓪꓽ ꓜꓱꓽ ꓫꓱꓸ ꓡ ꓫꓬꓼ ꓐꓴ ꓥꓪ ꓫꓬꓹ ꓖꓶ ꓢꓴ ꓕꓲ ꓐꓯ ꓡ ꓥꓳ꓿ ꓣꓳ ꓙ ꓖꓴ ꓫꓵꓽ ꓠꓬ ꓮ ꓡꓲ ꓗꓪ ꓙꓰˍ ꓟꓲ ꓧꓶꓽ ꓟꓵˍ ꓙꓰ ꓡꓰ ꓠꓬꓲ ꓧꓪꓽ ꓒꓴ ꓠꓬꓲ ꓣꓳ ꓠꓬ ꓕꓯ ꓟ ꓔꓯ ꓙꓲ ꓞꓹ ꓪ ꓡꓰ ꓠꓲꓹ ꓟ ꓟ ꓪꓴꓽ ꓠꓬꓲ ꓕꓱ ꓡꓱ ꓢꓯꓼ ꓡꓰ ꓐꓯ ꓢꓯꓼ ꓙꓳ ꓙꓳ ꓛꓲ ꓕꓳ ꓶ ꓢꓯꓼ ꓙꓳ ꓙꓳ ꓬꓲ ꓠꓽ ꓔ ꓕꓳ ꓑꓶꓸ ꓕꓳ ꓟꓽ ꓑꓶꓸ ꓕꓱ ꓡꓱ ꓕꓽ ꓬꓰ ꓐꓱ ꓫꓵꓽ ꓢꓴ ꓠꓲ ꓣꓳ ꓔꓯ ꓒꓯꓹ ꓡ ꓥ꓿ ꓮ ꓗꓪ ꓙꓲ ꓡꓰ ꓮꓸ ꓫꓵ ꓖꓶ ꓪꓴꓽ ꓪꓴꓽ ꓠꓬꓲ ꓠꓲꓹ ꓪꓴꓽ ꓪꓴꓽ ꓕꓲ ꓙꓰ ꓬꓰ ꓗꓳꓽ ꓗꓪ ꓕꓲ ꓧꓪꓸ ꓡꓰ ꓗꓷ ꓡꓰ ꓪ꓿ ꓞꓳ ꓒ ꓕꓲ ꓪꓽ ꓠꓽ ꓦꓲ ꓠꓽ ꓠꓬꓲ ꓔꓯ ꓠꓬꓲ ꓟꓳꓸ ꓫꓵꓽ ꓫꓬꓹ ꓔ ꓟꓵ ꓕꓲ ꓛꓳꓽ ꓗ ꓠꓬꓲ ꓛꓳꓽ ꓗ ꓠꓬꓲ ꓕꓽ ꓡꓳ ꓒ ꓟ ꓑꓲ ꓡꓳ ꓙꓳ꓿ ꓮ ꓪ ꓠꓻ ꓫꓵꓽ ꓛꓳꓽ ꓠꓬꓹ ꓐꓯ ꓙꓳ꓿ ꓮ ꓠꓽ ꓥ ꓦꓲ ꓟ ꓪꓵꓽ ꓗ ꓠꓬꓹ ꓡꓯ꓿ ꓮ ꓠꓬꓲ ꓝꓸ ꓙꓳ ꓪꓵꓽ ꓗ ꓠꓬꓹ ꓐꓯ ꓙꓳ꓿ ꓮ ꓠꓬꓲ ꓝꓸ ꓪꓵꓽ ꓗꓷ ꓪ ꓐꓯ ꓙꓳ꓿ ꓠꓬꓲ ꓞꓲ ꓝꓸ ꓪꓵꓽ ꓗꓷ ꓐꓯ ꓙꓳ꓿ ꓠꓬꓲ ꓞꓲ ꓝꓸ ꓐꓯ ꓔꓯ ꓡꓯ ꓠꓬꓲ ꓔꓳ ꓥꓪ ꓦ꓿ ꓮ ꓢꓪꓸ ꓡꓳ ꓟꓲ ꓒ ꓫꓴ ꓠꓲ ꓔꓯ ꓣꓳ ꓠꓬꓲ ꓔꓳ ꓥꓪ ꓦ꓿ ꓮ ꓔꓳ ꓔꓳ ꓠꓬꓲ ꓢꓴ ꓦꓲ ꓛꓳ ꓓꓰ ꓖ꓿ ꓪꓽ ꓜꓲ ꓡ ꓞꓳ ꓕꓲ ꓡꓰ ꓗꓹ ꓫꓵ ꓢꓴ ꓠꓲ ꓮ ꓡꓳ ꓠꓲ ꓚꓳ ꓬꓰ ꓓꓴ ꓟ꓿ ꓮ ꓡꓲ ꓬꓰ ꓡꓲ ꓐꓯ ꓢꓴ ꓬꓲ ꓔꓯ ꓚꓳ ꓬꓰ ꓓꓴ ꓟ ꓬꓲ ꓟꓽ ꓢꓲ ꓔ ꓢꓲ꓿ ꓮ ꓝꓲ ꓢꓲ ꓪꓰ ꓚꓬ ꓐꓯ ꓠꓬ ꓥꓪ ꓢ ꓞꓲ ꓝꓸ ꓪꓵ ꓓꓳ ꓡꓯ꓿ ꓬꓲ ꓔꓯ ꓥ ꓗꓶꓸ ꓓꓴ ꓠꓬꓲ ꓞꓲ ꓝꓸ ꓪꓵ ꓗꓶꓸ ꓢꓰ ꓓ꓿ ꓬꓲ ꓔꓯ ꓚꓳ ꓩꓴ ꓗꓷ ꓟ ꓬꓲ ꓟꓽ ꓢꓷꓸ ꓕꓲ ꓡꓰ ꓗꓹ꓿ ꓗꓴ ꓡꓱ ꓠꓬꓲ ꓣꓳ ꓡꓳ ꓒꓱ ꓗꓪ ꓙꓰ ꓠꓬꓲꓸ ꓟꓲ ꓣꓳ ꓮꓽ ꓘꓶꓸ ꓧꓪꓸ ꓛꓲ ꓠꓽ ꓔ꓿ ꓣꓳ ꓙ ꓖꓴ ꓫꓵꓽ ꓠꓬꓲ ꓮ ꓡꓲ ꓐꓯ ꓣꓳ ꓫꓱꓽ ꓚꓬꓹ ꓪ ꓡꓰ ꓟꓽ ꓥ꓿ ꓣꓳ ꓮ ꓕꓯ ꓟ ꓙꓰ ꓪ ꓡꓰ ꓕꓱ ꓡꓱ ꓫꓱꓽ ꓪ ꓝꓲ꓿ ꓙꓰ ꓑꓶꓸ ꓙꓰ ꓟꓽ ꓑꓶꓸ ꓕꓳꓼ ꓑꓶꓸ ꓕꓳꓼ ꓟꓴ ꓮ ꓡ ꓮ ꓡ ꓕꓽ ꓬꓰ꓿ ꓟꓲ ꓠꓯ ꓗꓪ ꓞꓳ ꓤ ꓙꓵꓽ ꓠꓯ ꓙꓵꓻ ꓫꓵꓽ ꓟꓽ ꓥ ꓐꓯ ꓠꓯ ꓥ꓿ ꓟꓲ ꓠꓯ ꓗꓪ ꓙꓵꓻ ꓫꓵꓽ ꓟꓽ ꓣꓳ ꓮ ꓡ ꓮ ꓡ ꓬꓰ ꓬꓰ ꓕꓲ ꓫꓵꓽ ꓠꓬ ꓬꓲ ꓠꓬ ꓖꓳ ꓔꓳ ꓪ ꓠꓴ ꓡꓰ ꓗꓪ ꓙꓰ ꓮ ꓕꓲ ꓞꓲ ꓕꓲ ꓡꓳ ꓣꓳ ꓟꓽ ꓓꓯ ꓡꓯ ꓟꓯꓼ ꓪ ꓮ ꓟꓬꓹ ꓞꓲ ꓖꓳ ꓗꓴ ꓣꓳ ꓶꓻ ꓟ ꓕꓲ ꓡꓯ ꓚꓰꓹ ꓒꓴ ꓓꓰꓽ ꓡ ꓬꓲ ꓕꓲ ꓕꓶꓻ ꓕꓲ ꓡꓯ ꓚꓰꓹ ꓣꓳ ꓡꓳ ꓟ ꓠꓬꓲ ꓔꓳ ꓒꓯꓼ ꓐꓯ ꓠꓯꓸ ꓟꓯꓼ ꓚꓰꓹ ꓐꓯ ꓐꓯ ꓥ ꓬꓲ ꓙꓳ ꓡꓯ ꓐꓯ ꓪꓴꓸ ꓬꓲ ꓚꓱꓹ ꓟ ꓡꓰ ꓡꓰ ꓕꓲ ꓧꓪꓽ ꓗꓴ ꓥ꓿ ꓖꓳ ꓡꓱ ꓡꓳ ꓒꓱ ꓗꓪ ꓙꓰ ꓢꓴ ꓠꓬ ꓣꓳ ꓮ ꓡꓲ ꓗꓪ ꓙꓰ ꓟꓲ ꓪꓴꓽ ꓪꓴꓽ ꓠꓬꓲ ꓠꓲꓹ ꓪꓴꓽ ꓪꓴꓽ ꓣꓳ ꓮ ꓕꓯ ꓙꓰ ꓚꓬꓹ ꓪ ꓡꓰ ꓢꓯꓼ ꓙꓳ ꓙꓳ ꓙꓰ ꓪ ꓝꓲ ꓕꓱ ꓡꓱ ꓥꓳ꓿ ꓕꓱ ꓡꓱ ꓟꓽ ꓥ ꓟꓲ ꓠꓬ ꓢꓴ ꓠꓲ ꓖꓳ ꓤ ꓒꓯꓹ ꓤ ꓟꓽ ꓟꓲ ꓟꓲ ꓠꓯ ꓗꓪ ꓘꓶꓻ ꓙꓳ ꓥ꓿ ꓖꓳ ꓡꓱ ꓠꓬꓲ ꓣꓳ ꓪꓴ-ꓢ ꓤ ꓠꓱ ꓠꓲꓹ ꓟ ꓙꓱ ꓦꓬꓼ ꓥ ꓠꓽ ꓥꓳ꓿ ꓡꓯꓼ ꓟꓲ ꓣꓳ ꓔꓯ ꓡꓰ ꓐꓯ ꓮꓸ ꓖꓴꓽ ꓡꓰ ꓟꓲ ꓠꓲꓹ ꓟ ꓙꓱ ꓗ ꓡꓰ ꓐꓯ ꓩꓴ ꓡꓰ ꓐꓰ ꓕꓲ ꓕꓱ ꓡꓱ ꓐꓯ꓿ ꓖꓳ ꓡꓱ ꓠꓬꓲ ꓣꓳ ꓟꓲ ꓠꓯ ꓗꓪ ꓢꓷꓸ ꓔꓯ ꓮꓽ ꓟꓬꓹ ꓫꓵꓽ ꓣꓳ ꓥ ꓟꓲ ꓕꓱ ꓡꓱ ꓢꓴ ꓣꓳ ꓓꓳ ꓙꓳˍ ꓥ꓿ ꓖꓳ ꓟ ꓑꓶꓸ ꓓꓴ ꓣꓳ ꓟꓲ ꓠꓯ ꓗꓪ ꓢꓷꓸ ꓔꓯ ꓕꓱ ꓡꓱ ꓥꓳ ꓥ꓿ ꓣꓳ ꓕꓲ ꓣꓳ ꓛꓳꓽ ꓕꓲ ꓣꓳ ꓙ ꓡꓯꓽ ꓘꓳ ꓟ ꓟꓲ ꓣꓳ ꓢꓴ ꓣꓳ ꓓꓳ ꓮꓽ ꓘꓶꓸ ꓙꓳˍ꓿ ꓣꓳ ꓞꓳ ꓘꓹ ꓔꓬ ꓕꓯ ꓠꓯ ꓟꓽ ꓛꓵˍ ꓡꓯ ꓟꓽ ꓥ꓿ ꓣꓳ ꓞꓳ ꓘꓹ ꓔꓬ ꓕꓯ ꓠꓬ ꓣꓳ ꓠꓬ ꓕꓲ ꓧꓪꓹ ꓗꓪ ꓠꓬ ꓦꓯꓸ ꓖꓶ ꓫꓵꓽ ꓐꓯˍ ꓟꓽ ꓥ꓿ ꓕꓲ ꓣꓳ ꓕꓲ ꓧꓪꓹ ꓡꓰ ꓐꓯˍ ꓕꓽ ꓔꓯ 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 ꓟ ꓐꓯ ꓠꓲ ꓠꓬꓲ ꓠꓬꓲ ꓠꓸ ꓬꓯꓼ ꓟ ꓐꓯ ꓠꓲ ꓡ ꓐꓯ ꓟ ꓐꓯ ꓠꓲ ꓕꓱ ꓡꓱ ꓫꓵꓽ ꓠꓬꓲ ꓣꓳ ꓠꓬꓲ ꓣꓱꓽ ꓓꓴ ꓟꓽ ꓥ꓿ ꓡꓳ ꓒꓱ ꓗꓪ ꓛꓲ ꓠꓬꓲ ꓮꓸ ꓫꓵ ꓥ ꓟꓲ ꓖ ꓙꓳ ꓙꓳˍ ꓟ ꓥ꓿ ꓖꓳ ꓗꓪ ꓠꓲ ꓕꓱ ꓗꓪ ꓣꓳ ꓕꓲ ꓧꓪꓹ ꓧꓪ ꓕꓱ ꓗꓪ ꓢꓷꓸ ꓙ ꓟꓳ ꓙ ꓕꓲ ꓫꓵꓽ ꓠꓯ ꓗꓷ ꓠꓬꓲ ꓠꓴ ꓟꓸ ꓒ ꓐꓯ ꓟꓸ ꓒ ꓘꓴ ꓟꓽ ꓘꓴ ꓐꓯ ꓠꓬꓲ ꓮꓸ ꓬꓲꓼ ꓖꓶ ꓐꓯ ꓟꓽ ꓛꓵ ꓣꓱꓽ ꓠꓯ ꓞꓳ ꓔꓲ ꓕꓱ ꓣꓳ ꓟ ꓪꓽ ꓘꓴ ꓡꓯ ꓐꓯ ꓓꓽ ꓓꓳ꓿ ꓕꓲ ꓧꓪꓹ ꓞꓳ ꓤ ꓡꓰ ꓟꓲ ꓘꓴ ꓓꓽ ꓶ ꓮꓽ ꓔꓯꓹ ꓟ ꓠꓲ ꓪꓽ ꓘꓴ ꓡꓯ꓾ ꓮꓽ ꓔꓯꓹ ꓟ ꓟꓲ ꓙꓳˍ ꓙꓳˍ꓿ ꓖꓳ ꓡꓱ ꓕꓱ ꓡꓱ ꓫꓵꓽ ꓟꓯꓹ ꓫꓵꓽ ꓗꓪ ꓟꓲ ꓕꓱ ꓡꓱ ꓤ ꓟꓳ ꓓꓴ ꓥ ꓟꓲ ꓕꓱ ꓡꓱ ꓙꓳˍ ꓥ꓿ ꓖꓳ ꓡꓱ ꓙꓳ ꓒꓯꓹ ꓐꓴ ꓠꓬꓲ ꓟꓲ ꓗꓳ ꓓ ꓐꓴ ꓢꓯꓼ ꓖꓶˍ ꓟ ꓠꓬ ꓥꓪ ꓠꓽ ꓛꓳ ꓔꓬ ꓢꓲ ꓠꓲ ꓠꓴ ꓪꓽ ꓔꓯ ꓢꓯꓼ ꓖꓶ ꓫꓵꓽ ꓟꓽ ꓥ꓿ ꓣꓳ ꓕꓱ ꓡꓲ ꓮ ꓡꓲ ꓕꓲ ꓣꓳ ꓥ ꓟꓲ ꓣꓳ ꓔꓳꓹ ꓜꓳꓽ ꓡ ꓕꓯ ꓟꓽ ꓥ꓿ ꓤ ꓟꓳ ꓧꓪꓸ ꓛꓲ ꓓꓴ ꓢꓯꓼ ꓖꓶ ꓫꓵꓽ ꓥ ꓪ꓿ ꓖꓳ ꓡꓱ ꓠꓬꓲ ꓣꓳ ꓟꓲ ꓠꓯ ꓗꓪ ꓝꓲ ꓔꓯ ꓣꓳ ꓕꓲ ꓣꓳ ꓔꓱꓹ ꓔꓬ ꓫꓵꓽ ꓟ ꓠꓬꓲ ꓟꓲ ꓠꓬ ꓢ ꓘꓳ ꓕꓱ ꓟ ꓟꓽ ꓥ꓾ ꓢꓳ ꓫꓵꓻ ꓕꓱ ꓟ ꓠꓯꓸꓼ ꓗꓪ ꓔꓬ ꓟ ꓑꓶꓸ ꓓꓴ ꓣꓳ ꓥ ꓟꓲ ꓕꓲ ꓫꓵꓽ ꓫꓵꓽ ꓗꓪ ꓟꓬꓹ ꓫꓵꓽ ꓕꓱ ꓡꓱ ꓤ ꓟꓳ ꓓꓴ ꓥ ꓟꓲ ꓕꓱ ꓡꓱ ꓙꓳˍ ꓟ ꓑꓶꓸ ꓓꓴ ꓣꓳ ꓕꓲ ꓖ ꓕꓲ ꓘꓶꓽ ꓕꓱ ꓡꓱ ꓢꓯꓼ ꓖꓶˍ ꓟ ꓥꓳ ꓥ꓿ ꓖꓳ ꓡꓱ ꓠꓬꓲ ꓣꓳ ꓕꓲ ꓖ ꓕꓲ ꓘꓶꓽ ꓢꓯꓼ ꓖꓶˍ ꓟ ꓗꓪ ꓐꓰ ꓥꓪ ꓠꓴꓽ ꓐꓱ ꓶ ꓢꓳ ꓣꓴ ꓓꓴ ꓮꓽ ꓘꓶꓸ ꓙꓳ ꓣꓳ ꓕꓲ ꓡꓱ ꓕꓲ ꓶ ꓥ ꓟꓲ ꓢꓳ ꓟꓶˍ ꓟ ꓗꓪ ꓐꓰ ꓞꓳ ꓡꓲ ꓞꓳ ꓑꓲꓼ ꓚꓱꓹ ꓙꓲˍ ꓟ ꓪꓴꓽ ꓡ ꓚꓱꓹ ꓗꓪ ꓕꓱ ꓡꓱ ꓛꓳ ꓙꓰˍ ꓠꓬ ꓣꓳ ꓢꓴ ꓟꓲꓽ ꓙꓬ ꓗꓪ ꓟꓲ ꓫꓸ ꓔꓳ ꓟꓽ ꓛꓲ ꓠꓹ ꓟ ꓐꓱ ꓶ ꓟꓲ ꓖꓳ ꓐꓳ ꓓꓻ ꓐꓳ ꓬꓲꓻ ꓙ ꓓꓴ ꓐꓯ ꓢꓲ ꓕꓱ ꓡꓱ ꓕꓲ ꓖ ꓕꓲ ꓘꓶꓽ ꓢꓯꓼ ꓖꓶˍ ꓟ ꓕꓲ ꓗꓪ ꓛꓲ ꓥ ꓪ ꓥ꓿ ꓪꓽ ꓟ ꓕꓲ ꓟ ꓘꓴ ꓟ ꓢꓯꓼ ꓠꓲ ꓟꓸ ꓐ ꓪꓴ-ꓢ ꓳ꓾ ꓠꓬꓲꓸ ꓟꓲ ꓕꓲ ꓖ ꓕꓲ ꓘꓶꓽ ꓤ ꓞꓳ ꓡꓲ ꓞꓳ ꓒꓲꓼ ꓚꓱꓹ ꓔꓯ ꓟꓳꓸ꓾ ꓪꓴꓽ ꓡ ꓟꓳ ꓡ ꓚꓱꓹ ꓔꓯ ꓟꓳꓸ ꓕꓱ ꓡꓱ ꓢꓯꓼ ꓖꓶ ꓗꓷ ꓟ ꓥ ꓡꓳ꓿ ꓥꓪ ꓠꓴꓽ ꓠꓬꓲ ꓟꓲ ꓠꓯ ꓗꓪ ꓢꓯꓸ ꓔꓯ ꓕꓯ ꓢꓳ ꓣꓴ ꓓꓴ ꓮꓽ ꓘꓶꓸ ꓙꓳˍ꓿ ꓢꓳ ꓟꓵꓽ ꓗꓪ ꓙꓰ ꓕꓯ ꓢꓳ ꓣꓴ ꓓꓴ꓾ ꓚꓲ ꓛꓬ ꓘꓹ ꓚꓲ ꓛꓬ ꓡꓳ ꓤ ꓗꓪ ꓔꓬ ꓕꓯ ꓢꓳ ꓣꓴ ꓓꓴ꓾ ꓕꓲ ꓫꓵꓽ ꓡꓰ ꓕꓲ ꓫꓵꓽ ꓗꓪ ꓢꓳ ꓣꓴ ꓗꓴꓸ ꓠꓹ ꓟ ꓥꓪ ꓠꓴꓽ ꓮ ꓡꓲ ꓕꓲ ꓣꓳ ꓥ ꓟꓲ ꓡꓯꓼ ꓫꓵ ꓕꓲ ꓚꓱꓹ ꓚꓱꓹ ꓤ ꓗꓪ ꓡꓯꓼ ꓫꓵ ꓥꓪ ꓠꓴꓽ ꓚꓲ ꓛꓬ ꓜꓶꓻ ꓗꓪ ꓬꓲꓻ ꓙ ꓓꓴ ꓒꓬꓱꓼ ꓡ ꓠꓹ ꓟ ꓥꓪ ꓠꓴꓽ ꓢꓳ ꓗꓷ ꓟ ꓟꓲ ꓥꓪ ꓠꓴꓽ ꓐꓱ ꓶ ꓙꓲ ꓖꓴ ꓟꓶ ꓝꓲ ꓬꓰ-ꓢꓴ ꓟꓲ ꓗꓪ ꓐꓰ ꓓꓰꓽˍ ꓡꓳ꓿ ꓕꓱ ꓒꓬꓱꓼ ꓡ ꓝꓲ꓿